ꓥ ꓪ ꓬꓲ ꓪꓴꓸ ꓠꓬ ꓪꓴ-ꓢ ꓔꓯ ꓫꓸ ꓟꓳ ꓐꓯ ꓠ ꓔ ꓥꓳ꓿ ꓕꓱ ꓡꓱ ꓕꓲ ꓧꓪꓹ ꓧꓪ ꓕꓱ ꓡꓱ ꓦꓰꓼ ꓪ ꓟ ꓖꓶ ꓪꓴ-ꓢ ꓬꓲ ꓣꓱꓽ ꓛꓰ ꓑꓶꓸ ꓓꓴ ꓥꓳ꓿ ꓥꓪ ꓓꓽ ꓢꓲ ꓠꓬꓲ ꓖꓶ ꓟꓽ ꓥ ꓥ꓿ ꓖꓳ ꓡꓱ ꓠꓬꓲ ꓣꓳ ꓢꓯꓸ ꓔꓬ ꓟ ꓠꓬ ꓪꓴ-ꓢ ꓐꓱ ꓶ ꓪꓴ-ꓢ ꓟꓬꓱꓽ ꓬꓰ ꓠꓹ ꓟ ꓥ ꓐꓯ ꓟ ꓐꓰ ꓕꓲ ꓡꓬ ꓪꓴ-ꓢ ꓡꓰ ꓬꓲꓼ ꓠꓬꓲꓸ ꓖꓶ ꓡ ꓟ ꓔꓯ ꓛꓳ ꓢꓲ ꓠꓬꓲ ꓥꓳ ꓡꓰ꓿ ꓖꓳ ꓡꓱ ꓠꓬꓲ ꓟꓶ ꓘꓶꓽ ꓞꓲ ꓗꓪ ꓥ ꓟꓲ ꓪꓴ-ꓢ ꓐꓯ ꓘꓶꓽ ꓗꓪ ꓐꓰ ꓣꓳ ꓠꓬꓲꓸ ꓠꓬꓲꓸ ꓤ ꓓꓴꓽ ꓙꓽ ꓠꓹ ꓟ ꓕꓱ ꓡꓱ ꓙꓽ ꓖꓶ ꓔ ꓥ꓿ ꓖꓶ ꓢꓴ ꓟꓸ ꓒ ꓔꓯ ꓖꓶ ꓮꓽ ꓘꓶꓸ ꓫꓸ ꓟꓳ ꓪ꓿ ꓖꓳ ꓐꓯ ꓖꓳ ꓫꓵꓽ ꓠꓬꓲ ꓫꓵꓽ ꓠꓬ ꓮꓽ ꓘꓶꓸ ꓟꓽ ꓕꓱ ꓔꓬ ꓪ ꓥ꓿ ꓟꓸ ꓟꓲ ꓮꓽ ꓘꓶꓸ ꓕꓯ ꓵ ꓢꓲ ꓡꓯ꓿ ꓟꓲ ꓟꓲ ꓟꓶ ꓘꓶꓽ ꓞꓲ ꓗꓪ ꓠꓬ ꓣꓳ ꓓꓴꓽ ꓙꓽ ꓠꓬꓲ ꓠꓹ ꓟ ꓠꓬ ꓖ-ꓡ-ꓕꓲ-ꓬ ꓕꓳ ꓶ 1 ꓕꓱ꓾ ꓖ-ꓡ-ꓕꓲ-ꓬ ꓕꓳ ꓶ 1 ꓕꓱ 6 ꓝꓲꓸ ꓗꓪ ꓐꓰ 10 ꓝꓲꓸ ꓗꓪ ꓛꓲ ꓪꓴꓸ ꓟ ꓵ ꓓꓴ ꓬꓰ ꓡꓯ ꓥ꓿ ꓟꓸ ꓟꓲ ꓑꓶ ꓣꓳ ꓙꓳ ꓫꓬꓼ ꓠꓲ ꓪꓴꓸ ꓡꓰ ꓵ ꓡꓯ ꓠꓯ ꓕꓱ ꓟ ꓬꓲ ꓡꓴ ꓬꓲ ꓡꓴ ꓧꓶꓸ ꓕꓯ ꓟꓲꓸ ꓙꓬ ꓕꓲ ꓑꓶ ꓟ ꓪꓴꓸ ꓡꓰ ꓖꓶ ꓟꓬꓽ ꓠꓬꓲ ꓟ ꓠꓽ ꓪꓳꓹ ꓫꓵꓽ ꓥꓳ꓿ ꓖ-ꓡ-ꓕꓲ-ꓬ ꓕꓳ ꓶ 1 ꓕꓱ 6 ꓝꓲꓸ 10 ꓝꓲꓸ ꓗꓪ ꓛꓲ꓾ 1 ꓕꓱ 6 ꓝꓲꓸ ꓗꓪ ꓐꓰ 10 ꓝꓲꓸ ꓗꓪ ꓛꓲ꓿ ꓟꓳꓻ ꓐꓯ ꓣꓳ ꓙꓲ ꓢꓴ ꓕꓲ ꓡꓬ ꓵ ꓓꓯ ꓕꓳ ꓶ ꓐꓳˍ ꓟ ꓬꓲ ꓑꓶꓸ꓾ ꓠꓴ ꓪꓽ ꓠꓬ ꓣꓱꓽ ꓛꓰ ꓡꓰ ꓠꓴ ꓪꓽ ꓔꓯ ꓘꓴ ꓢꓴ ꓙꓲ-ꓢꓴ ꓖꓳ ꓕꓲ ꓣꓳ ꓔꓯ ꓕꓱ ꓘꓶꓻ ꓠꓲꓹ ꓞ ꓦ ꓗꓷ ꓢꓲ ꓶꓼ ꓓꓳ ꓫꓱꓹ ꓓꓳ ꓬꓲ ꓔꓱꓹ ꓬꓲ ꓕꓲ ꓟ ꓔꓯ ꓘꓳ ꓣꓴˍ ꓠꓬꓲ ꓥꓪ ꓓꓴꓽ ꓙꓽ ꓟꓶˍ ꓡꓳ꓿ 7 ꓝꓲꓸ ꓚꓵ ꓚꓵ ꓐꓯ ꓠꓬ ꓠꓴ ꓪꓽ ꓘꓳ ꓣꓴ ꓗꓷ ꓟ ꓕꓱ ꓟ ꓠꓬ ꓶꓼ ꓓꓳ ꓫꓱꓹ ꓓꓳ ꓬꓲ ꓔꓱꓹ ꓬꓲ ꓕꓲ ꓟ ꓠꓽ ꓟꓽ ꓥ꓿ ꓖꓳ ꓡꓱ ꓥ ꓟꓲ ꓠꓴ ꓪꓽ ꓔꓯ ꓘꓶꓻ ꓡꓶꓽ ꓡꓰ ꓝꓲ ꓠꓹ ꓟ ꓙꓲ-ꓢꓴ ꓬꓲ ꓶꓼ ꓓꓳ ꓫꓱꓹ ꓓꓳ ꓔꓯ ꓧꓶꓸ ꓡꓰ ꓝꓲ ꓠꓲꓹ ꓫꓵ ꓢꓴ ꓕꓲ ꓐꓱ ꓙꓳˍ ꓡꓳ꓿ 8 ꓝꓲꓸ ꓥꓪ ꓠꓴꓽ ꓡꓰ ꓠꓴ ꓪꓽ ꓔꓯ ꓚ ꓟꓸ ꓖꓶ ꓗꓷ ꓟ ꓟꓽ ꓥ ꓥ꓿ ꓥꓪ ꓠꓴꓽˍ ꓟꓲ ꓟꓴꓽ ꓗꓪ ꓝꓲ ꓓꓴ ꓥ ꓟꓲ ꓶꓼ ꓓꓳ ꓫꓱꓹ ꓓꓳ ꓬꓲ ꓔꓱꓹ ꓬꓲ ꓕꓲ ꓫꓵꓽ ꓠꓴ ꓪꓽ ꓔꓯ ꓚ ꓟꓸ ꓖꓶ ꓐꓷˍ ꓠꓬ ꓬꓲ ꓔꓯ ꓕꓲ ꓞꓲꓼ ꓕꓲ ꓑ ꓙꓱꓽ ꓔ ꓟ ꓗꓷ ꓡꓰ ꓝꓲ꓿ 9 ꓝꓲꓸ ꓥꓪ ꓠꓴꓽ ꓡꓰ ꓧꓶꓸ ꓕꓯ ꓐꓯ ꓗꓷ ꓟ ꓡꓰ ꓐꓰ ꓮ ꓟꓶ ꓥꓪ ꓝꓮꓲ ꓕꓲ ꓧꓪꓹ ꓐꓯˍ ꓢꓰꓽ ꓥꓳ꓿ ꓠꓴ ꓪꓽ ꓧꓶꓸ ꓕꓯ ꓘꓳ ꓣꓴ ꓗꓷ ꓟ ꓶꓼ ꓓꓳ ꓫꓱꓹ ꓓꓳ ꓟꓽ ꓥ ꓥ꓿ ꓬꓲ ꓔꓱꓹ ꓬꓲ ꓕꓲ ꓫꓵꓽ ꓠꓴ ꓪꓽ ꓔꓯ ꓚ ꓟꓸ ꓖꓶ ꓢꓴ ꓙꓳˍ ꓠꓬ ꓬꓲ ꓔꓯ ꓕꓲ ꓞꓲꓼ ꓕꓲ ꓑ ꓙꓱꓽ ꓔ ꓟ ꓗꓷ ꓡꓰ ꓝꓲ꓿ 10 ꓝꓲꓸ ꓮ ꓟꓶ ꓥꓪ ꓠꓬ ꓞꓳ ꓤ ꓠꓲꓹ ꓒꓴˍ ꓟ ꓔꓯ ꓧꓪ ꓟ ꓥ ꓡ꓿ ꓥ ꓠꓬ ꓪꓴ-ꓢ ꓠꓲꓹ ꓒꓴˍ ꓟ ꓔꓯ ꓧꓪ ꓟ ꓥ ꓡ꓿ ꓥ ꓠꓬ ꓢꓯꓼ ꓕꓴ ꓔꓬ ꓟ ꓥ ꓡ꓿ ꓥꓪ ꓠꓬ ꓞꓳ ꓤ ꓠꓲꓹ ꓒꓴ ꓡ ꓠꓹ ꓟ ꓢꓯꓼ ꓕꓴ ꓔꓬ ꓟ ꓥ ꓐꓷˍ ꓠꓬ ꓥꓪ ꓠꓽ ꓙꓲ-ꓢꓴ ꓚꓳ ꓑꓸ ꓟꓽ ꓥ꓿ ꓔꓯ ꓢꓯꓼ ꓕꓲ ꓝꓲꓸ ꓔꓲ ꓵ ꓢꓲ ꓡꓯ꓿ ꓟ-ꓕꓲ ꯊꓳ ꓶ ꓔꓯ ꓟ ꓣꓳ ꓕꓽ ꓕꓽ ꓵ ꓠꓬꓹ ꓠꓴ ꓟ-ꓕꓲ ꯊꓳ ꓶ 28 ꓕꓱ 18 ꓝꓲꓸ 19 ꓝꓲꓸ ꓟ ꓵ ꓢꓲ ꓡꓯ꓿ 17 ꓝꓲꓸ ꓣꓳ ꓵ ꓠꓲ ꓬꓲ ꓪꓽ ꓬꓲ ꓔꓯ ꓟꓳꓻ ꓗꓷ ꓠꓬ ꓬꓲ ꓔꓯ ꓪꓴꓸ ꓓꓴ ꓕꓱꓼˍ ꓡꓳ꓿ ꓖꓳ ꓡꓱ ꓥ ꓟꓲ ꓕꓲ ꓐꓱ ꓠꓽ ꓓꓴꓽ ꓙꓽ ꓟꓬꓽˍ ꓡꓳ꓿ 18 ꓝꓲꓸ ꓖꓳ ꓡꓱ ꓠꓬ ꓬꓰ-ꓢꓴ ꓬꓲ ꓪꓽ ꓔꓯ ꓡ ꓢꓲ ꓟꓴꓽ ꓗꓪ ꓟꓲ ꓠꓯ ꓗꓪ ꓟ ꓙꓵꓽ ꓪ ꓮꓽ ꓙꓵ ꓥꓪ ꓔꓯ ꓖꓶ ꓔ ꓡꓳ꓿ 19 ꓝꓲꓸ ꓖꓳ ꓡꓱ ꓠꓬꓲ ꓠꓴ ꓪꓽ ꓙꓰ ꓢꓲ ꓞꓳ ꓫꓵꓽ ꓥ ꓕ ꓑꓳꓸ ꓔꓯ ꓢꓲ ꓤ ꓬꓲ ꓝꓲ ꓢꓲ ꓠꓬꓲ ꓐꓹ ꓐ ꓮ ꓐꓰ ꓢꓲꓽ ꓫꓬ ꓟ ꓦ ꓟꓲ ꓗꓪ ꓐꓰ ꓬꓲ ꓪꓽ ꓔꓯ ꓗꓳ ꓓꓱ ꓔꓲꓹ ꓖꓶ ꓠꓯ ꓕꓱ ꓟ ꓗꓪ ꓛꓲ ꓵ ꓠꓲ ꓟꓲ ꓟꓲ ꓟꓴꓽ ꓘꓶꓽ ꓝꓲ ꓗꓪ ꓟꓸ ꓟꓲ ꓗꓪ ꓐꓰ ꓪꓴꓸ ꓡꓰ ꓠꓬꓲꓽ ꓐꓱ ꓐꓱ ꓢꓲ ꓓꓴ ꓓꓴ ꓤ ꓖꓳ ꓡꓰ ꓓꓴꓽ ꓙꓽ ꓔ ꓥ꓿ ꓟꓸ ꓟꓲ ꓬꓲ ꓕꓱ ꓟꓳꓽ ꓠꓬ ꓗꓹ ꓛꓲˍ ꓟ ꓓꓳꓽˍ ꓐꓰ ꓮ ꓡꓲ ꓥ ꓟꓽ ꓗꓹ ꓛꓲˍ ꓟ ꓓꓳꓽ ꓐꓯ ꓡꓰ ꓐꓯ ꓥꓳ ꓡꓰ ꓠꓲꓹ ꓫꓵˍ ꓟ ꓓꓳꓽ ꓐꓯ ꓡꓰ ꓐꓯ ꓥꓳ ꓡꓰ ꓐꓯ ꓢꓲ ꓠꓬꓲ ꓬꓲ ꓕꓱ ꓟꓳꓽ ꓖꓳ ꓡꓰ ꓗꓷ ꓠꓲꓹ ꓫꓵˍ꓿ ꓗꓹ ꓛꓲˍ ꓟ ꓓꓳꓽˍ ꓐꓰ ꓟꓽ ꓗꓹ ꓛꓲˍ ꓟ ꓓꓳꓽ꓿ ꓗꓹ ꓛꓲˍ ꓟ ꓓꓳꓽ ꓔꓯ ꓟꓳꓸ ꓠꓬ ꓮꓽ ꓟꓯꓹ ꓐꓯ ꓓꓴ ꓟꓽ ꓙꓳˍ ꓥꓳ ꓡꓰ ꓕꓲ ꓓꓴ ꓤ ꓐꓯ ꓠꓲ ꓐꓯ ꓓꓴ ꓙꓳˍ ꓠꓯ ꓪꓴꓸ ꓡꓰ ꓕꓲ ꓓꓴ ꓤ ꓐꓯ ꓠꓲ ꓔꓯ ꓗꓪ ꓣꓳ ꓵ ꓗꓷ ꓟ ꓐꓰ ꓕꓲ ꓡꓰ ꓟ-ꓕꓲ ꓕꓳ 28 ꓕꓱ 18 ꓝꓲ 19 ꓝꓲ ꓗꓪ ꓵ ꓕꓽ ꓗꓪ ꓶꓼ ꓓꓳ ꓫꓱꓹ ꓓꓳ ꓔꓯ ꓟꓳꓸ ꓐꓯ ꓔ ꓟ ꓔꓯ ꓗꓪ ꓡꓳꓸ ꓟꓳꓻ ꓪ ꓓꓽ ꓥ꓿ ꓡꓳꓸ ꓟꓳꓻ ꓪ ꓓꓽ ꓥ꓿ ꓪꓴꓸ ꓗꓪ ꓠꓬꓲ ꓗꓹ ꓛꓲ ꓟ ꓓꓳ ꓢꓲ ꓒꓽ ꓬꓰ-ꓢꓴ ꓔꓯ ꓙꓵꓻ ꓘꓳ ꓣꓴ ꓟꓶ ꓢꓴ ꓠꓬ ꓐꓹ ꓐ ꓐꓰ ꓮ ꓐꓲ ꓢꓲꓽ ꓫꓬ ꓟ ꓦ ꓟꓲ ꓗꓪ ꓐꓰ ꓗꓳ ꓓꓱ ꓔꓲ ꓠꓹ ꓟ ꓔꓯ ꓟꓳꓸ ꓐꓯ ꓔ ꓥꓳ ꓡꓰ꓿ ꓮ ꓕꓽ ꓗꓪ ꓖ-ꓡ-ꓕꓲ-ꓬ ꓕꓳ ꓶ ꓗꓪ ꓤ ꓬꓲ-ꓩꓴ-ꓢꓳ ꓕꓳ ꓶ ꓗꓪ ꓤ ꓐꓯ ꓕꓽ ꓖꓶ ꓥꓳ ꓡꓰ꓿ ꓣꓳ ꓢꓯꓼ ꓟꓬ ꓟꓶˍ ꓟ ꓠꓬ ꓣꓱꓽ ꓛꓰ ꓗꓪ ꓐꓰ ꓥꓳ ꓡꓰ꓿ ꓣꓱꓽ ꓛꓰ ꓑꓶꓸ ꓓꓴ ꓣꓳ ꓙꓵꓻ ꓠꓲꓹ ꓗꓪ ꓐꓰ ꓢꓯꓼ ꓟꓬ ꓟꓶˍ ꓟ ꓥ ꓖꓳ ꓡꓱ ꓐꓯ ꓔ ꓥꓳ ꓡꓰ꓿ ꓖꓳ ꓟ ꓠꓬ ꓗꓹ ꓛꓲ ꓟ ꓓꓳꓽ ꓥꓳ ꓡꓰ꓿ ꓠꓱꓸ ꓐꓯ ꓖꓶ ꓠꓲ ꓗꓹ ꓛꓲ ꓟ ꓫꓵꓽ ꓣꓳ ꓑ ꓙꓽ ꓕꓽ ꓥꓳ ꓡꓰ꓿ ꓟꓸ ꓟꓲ ꓗꓪ ꓣꓳ ꓗꓹ ꓛꓲ ꓟ ꓓꓳꓽ ꓠꓬ ꓮꓽ ꓟꓬꓹ ꓙꓳˍ ꓢꓴ ꓢꓯꓸ ꓐꓯ ꓪꓽ ꓡꓰ꓿ ꓪꓴ-ꓢ ꓔꓯ ꓪꓽ ꓪꓴꓽ ꓘꓳꓹ ꓢꓴ ꓠꓬ ꓶꓼ ꓓꓰꓽ ꓢꓴ ꓠꓬ ꓕꓲ ꓫꓵꓽ ꓟꓶˍ ꓖꓳ ꓫꓵꓽ ꓟꓶˍ ꓥꓳ ꓡꓰ꓿ ꓮꓽ ꓟꓯꓹ ꓫꓵꓽ ꓐꓯ ꓔ ꓖꓳ ꓟ ꓠꓬ ꓗꓹ ꓛꓲ ꓟ ꓓꓳꓽ ꓥꓳ꓿ ꓬꓲ ꓪꓴꓸ ꓕꓲ ꓘꓶꓽ ꓖꓳ ꓟ ꓥꓳ ꓡꓰ꓿ ꓖꓳ ꓟ ꓠꓬ ꓓꓴ ꓓꓴ ꓐꓯ ꓠꓲ ꓠꓬꓲ ꓘꓶꓽ ꓕꓲ ꓘꓶꓽ ꓗꓹ ꓛꓲ ꓓꓴ ꓟꓽ ꓙꓳˍ ꓟ ꓓꓳꓽ ꓖꓶ ꓐꓯ ꓛꓳ ꓥꓳ ꓡꓰ꓿ ꓗꓹ ꓟ ꓛꓲ ꓟ ꓓꓳꓽ ꓠꓬ ꓡꓰ ꓫꓵꓽ ꓥ ꓐꓯ ꓕꓽ ꓠꓬ ꓔꓯ ꓗꓪ ꓮꓽ ꓢꓴ ꓝꓮꓲ ꓪꓴꓸ ꓕꓽ ꓣꓳ ꓖ-ꓡ-ꓕꓲ-ꓬ ꓕꓳ ꓶ 1 ꓕꓱ 6 ꓝꓲꓸ ꓗꓪ ꓐꓰ ꓗꓳꓸ ꓑꓳꓸ ꓵ ꓩꓴ ꓕꓽ ꓖꓶ ꓮ ꓗꓪ ꓖꓶ ꓡꓳꓸ ꓟꓳꓻ ꓪ ꓓꓻ ꓥꓳ ꓡꓰ꓿ ꓣꓱꓽ ꓛꓰ ꓠꓴ ꓪꓽ ꓔꓯ ꓘꓴꓻ ꓗꓷ ꓢꓴ ꓙꓲ-ꓢꓴ ꓖꓳ ꓕꓲ ꓣꓳ ꓕꓱ ꓗꓪ ꓠꓬ ꓧꓹ ꓗꓷ ꓫꓵꓽ ꓐꓯ ꓠꓲꓹ ꓫꓵˍ ꓟ ꓠꓬ ꓢꓲ ꓒꓽ ꓬꓰ-ꓢꓴ ꓔꓯ ꓙꓵꓻ ꓘꓳ ꓣꓴ ꓗꓷ ꓢꓲ ꓧꓹ ꓗꓷ ꓫꓵꓽ ꓔꓯ ꓟꓳꓸ ꓐꓯ ꓔ ꓟ ꓔꓯ ꓡꓳꓸ ꓟꓳꓻ ꓪ ꓓꓻ ꓥ꓿ ꓮ ꓕꓯ ꓗꓪ ꓐꓯ ꓔ ꓥꓳ ꓡꓰ ꓢꓲ ꓒꓽ ꓬꓰ-ꓢꓴ ꓔꓯ ꓙꓲ-ꓢꓴ ꓖꓳ ꓕꓲ ꓣꓳ ꓔꓯ ꓕꓱ ꓘꓶꓻ ꓛꓲ ꓠꓲꓹ ꓞ ꓧꓹ ꓗꓷ ꓢꓲ ꓖꓳ ꓡꓱ ꓐꓯˍ ꓥꓳ ꓡꓰ꓿ ꓕꓱ ꓟ ꓠꓬ ꓢꓲ ꓒꓽ ꓬꓰ-ꓢꓴ ꓔꓯ ꓘꓳ ꓣꓴ ꓗꓷ ꓢꓲ ꓧꓹ ꓗꓷ ꓫꓵꓽ ꓕꓲ ꓣꓳ ꓔꓯ ꓐꓯ ꓠꓬꓲ ꓫꓵꓽ ꓕꓲ ꓜꓴ ꓔꓯ ꓐꓯ ꓠꓬꓲ ꓫꓵꓽ ꓗꓪ ꓬꓲ ꓟꓸ ꓟꓲ ꓖꓳ ꓡꓱ ꓡꓳꓸ ꓓꓳ ꓡ ꓥ꓿ ꓮ ꓕꓯ ꓗꓪ ꓮ ꓡꓲ ꓐꓯ ꓔ ꓐꓯ ꓠꓬ ꓢ ꓡꓳ ꓠꓬꓲ ꓕꓯ ꓶꓼ ꓓꓳ ꓫꓱꓹ ꓓꓳ ꓬꓲ ꓔꓱꓹ ꓬꓲ ꓕꓲ ꓟ ꓔꓯ ꓘꓳ ꓣꓴ ꓠꓬꓲ ꓕꓱ ꓡꓱ ꓧꓹ ꓗꓷ ꓟ ꓠꓬ ꓫꓵꓽ ꓑꓶꓸ ꓓꓴ ꓥ ꓐꓷˍ ꓐꓯ ꓕꓽ ꓟꓸ ꓟꓲ ꓟꓽ ꓥ ꓪ ꓫꓵꓽ ꓔꓯ ꓠꓯꓸ ꓥꓳ ꓡꓰ ꓪꓴ-ꓢ ꓟꓸ ꓟꓲ ꓬꓲ ꓚꓬꓼ ꓔꓯ ꓘꓳ ꓣꓴ ꓗꓷ ꓟ ꓑꓶꓸ ꓓꓴ ꓥ ꓟ ꓔꓯ ꓗꓪ ꓐꓰ ꓪꓴꓸ ꓗꓪ ꓔꓲ ꓐꓯ ꓟꓸ ꓖꓶ ꓔ ꓥꓪ ꓓꓴꓽ ꓙꓽ ꓟꓶˍ ꓥ ꓖꓳ ꓡꓱ ꓐꓯ ꓔ ꓥꓳ ꓡꓰ ꓒꓳ-ꓡꓳ ꓠꓬꓲ ꓳ ꓠꓴ ꓪꓽ ꓜꓴ ꓔꓯ ꓓꓴꓽ ꓙꓽ ꓟꓶ ꓟꓽ ꓓ ꓟ ꓐꓱ ꓠꓯꓸ ꓥꓳ ꓡꓰ ꓣꓱꓽ ꓐꓽ ꓫꓸ ꓪ ꓐꓯ ꓐꓯ ꓢꓲ ꓒꓽ ꓬꓰ-ꓢꓴ ꓔꓯ ꓠꓴ ꓪꓽ ꓜꓴ ꓘꓳ ꓣꓴ ꓗꓷ ꓢꓲ ꓟꓶ ꓔꓲ ꓮ ꓡꓲ ꓔ ꓠꓲ ꓕꓱ ꓡꓱ ꓟꓽ ꓥ ꓪ ꓫꓵꓽ ꓟꓸ ꓟꓲ ꓔꓯ ꓠ ꓠꓹ ꓢꓲ ꓕꓱ ꓡꓱ ꓧꓹ ꓙꓰ ꓥ ꓐꓯ ꓠꓲ ꓝꓲ ꓓꓴ ꓒꓳ-ꓡꓳ ꓠꓲ ꓪꓴꓸ ꓡꓰ ꓐꓯ ꓔ ꓪ ꓫꓵꓽ ꓐꓯ ꓘꓶ ꓥ ꓐꓷ꓿ ꓮ ꓕꓽ ꓗꓪ ꓠꓬ ꓚꓵ ꓚꓵ ꓐꓯ ꓠꓬ ꓠꓴ ꓪꓽ ꓘꓳ ꓣꓴ ꓗꓷ ꓟ ꓕꓱ ꓟ ꓠꓬ ꓶꓼ ꓓꓳ ꓫꓱꓹ ꓓꓳ ꓬꓲ ꓔꓱꓹ ꓬꓲ ꓕꓲ ꓟ ꓠꓽ ꓟꓽ ꓥ꓿ ꓕꓱ ꓟ ꓔꓯ ꓐꓯ ꓠꓲꓹ ꓫꓵˍ ꓟ ꓠꓬ ꓧꓶꓸ ꓬꓰˍ ꓟ ꓟꓸ ꓟꓲ ꓪ ꓖꓶ ꓠꓲ ꓮꓽ ꓘꓶꓸ ꓡꓳꓽ ꓟꓲꓽ ꓥꓳꓽ ꓐꓯ ꓕꓽ ꓥꓳ ꓡꓰ꓿ ꓣꓳ ꓡꓲ ꓢꓴ ꓥꓪꓽ ꓚꓪ ꓓꓰꓽ ꓐꓯ ꓠꓽ ꓔ ꓠꓯ ꓥꓳ ꓡꓰ꓿ ꓟꓸ ꓟꓲ ꓕꓱ ꓟ ꓪꓴ-ꓢ ꓐꓯ ꓘꓶꓽ ꓐꓰ ꓟꓽ ꓪꓳꓹ ꓫꓵꓽ ꓖꓶ ꓟꓽ ꓥ ꓪ ꓫꓬꓼ ꓐꓴ ꓥ ꓕꓱ ꓗꓪ ꓡꓳꓸ ꓠꓬꓲ ꓕꓽ ꓧꓶꓸ ꓬꓰˍ ꓐꓯ ꓠꓴ ꓠꓽ ꓮ ꓔꓲꓸ ꓤ ꓗꓪ ꓖꓳ ꓡꓱ ꓧꓶꓸ ꓣꓳ ꓫꓵꓽ ꓕꓱ ꓟ ꓔꓯ ꓧꓶꓸ ꓬꓰˍ ꓟ ꓟꓽ ꓔꓱꓹˍ ꓟ ꓟꓸ ꓟꓲ ꓔꓯ ꓟꓳꓸ ꓐꓯ ꓕꓽ ꓟꓸ ꓒ ꓒꓴ ꓠꓲ ꓖꓶ ꓣꓳ ꓔꓯ ꓮꓽ ꓘꓶꓸ ꓧꓶꓸ ꓕꓯ ꓟꓸ ꓖꓶ ꓡ ꓥꓳ ꓡꓰ꓿ ꓟꓸ ꓟꓲ ꓟ ꓠꓽ ꓪꓴꓸ ꓡꓰ ꓕꓲ ꓟꓽ ꓔꓬ ꓢꓲ ꓠꓲ ꓪꓴꓸ ꓡꓰ ꓖꓶ ꓚꓬꓹ ꓠꓹ ꓚꓬꓹ ꓟꓽ ꓠ ꓤ ꓪꓴꓸ ꓡꓰ ꓮ ꓔꓯ ꓤ ꓪꓳꓼ ꓚꓱꓹ ꓖꓳꓼ ꓬꓰ ꓪ ꓡꓰ ꓪꓴꓸ ꓡꓰ ꓮ ꓔꓯ ꓤ ꓗꓳ ꓡꓳ ꓟꓽ ꓗꓳ ꓡꓳ ꓮ ꓔꓯ ꓤ ꓖꓳꓼ ꓬꓰ ꓪꓴꓸ ꓡꓰ ꓫꓵꓽ ꓥ ꓙꓳ꓿ ꓟꓸ ꓟꓲ ꓮ ꓔꓯ ꓗꓸ ꓠ ꓠꓹ ꓠꓬ ꓙꓲ ꓙꓲ ꓟꓽ ꓠ ꓠꓹ ꓕꓯ ꓒꓯꓽ ꓡꓰ ꓟꓽ ꓒꓯꓽ ꓓꓳ ꓡ ꓐꓯ ꓠꓯ ꓥꓳ ꓡꓰ ꓟꓸ ꓒ ꓒꓴ ꓠꓲ ꓣꓳ ꓔꓯ ꓟꓸ ꓖꓴ ꓡ ꓕꓽ ꓚꓵ ꓚꓵ ꓥꓳ꓿ ꓮ ꓟꓶ ꓧꓶꓸ ꓬꓰˍ ꓟ ꓟꓸ ꓟꓲ ꓟꓸ ꓢꓴ ꓕꓲ ꓜꓴꓽ ꓟ ꓖꓳ ꓕꓲ ꓔ ꓐꓴ ꓠꓴ ꓪꓽ ꓖꓶ ꓠ ꓠꓹ ꓝꓳ ꓥꓳ ꓡꓰ꓿ ꓟꓸ ꓟꓲ ꓙꓳ ꓔꓲ ꓔꓶ ꓔꓶ ꓚ ꓠꓬꓲ ꓢꓲ ꓠꓲ ꓪꓴꓸ ꓡꓰ ꓖꓶ ꓙꓲ ꓚꓱꓹ ꓟ ꓥ ꓠꓬ ꓬꓲ ꓞꓳ ꓙꓳ ꓚꓱꓹ ꓟ ꓮ ꓡꓲ ꓬꓰ ꓠ ꓔ ꓐꓱ ꓔꓯ ꓗꓪ ꓚ ꓠ ꓚ ꓟ ꓠꓹ ꓟꓸ ꓟꓲ ꓗꓪ ꓐꓰ ꓪꓴꓸ ꓡꓰ ꓖꓳ ꓖꓳ ꓧꓶꓸ ꓧꓶꓸ ꓗ ꓬꓰ ꓟ ꓔꓯ ꓡꓳꓸ ꓢꓷ ꓪ ꓓ꓿ ꓖꓳ ꓡꓱ ꓥ ꓟ ꓑꓶꓸ ꓓꓴ ꓔꓯ ꓗꓪ ꓝꓲ ꓓꓴ ꓒꓳ-ꓡꓳ ꓠꓲ ꓖꓶ ꓐꓯ ꓔ ꓐꓯ ꓔ ꓟ ꓶꓼ ꓓꓳ ꓫꓱꓹ ꓓꓳ ꓕꓱ ꓟ ꓠꓬ ꓬꓲ ꓔꓱꓹ ꓬꓲ ꓕꓲ ꓟ ꓠꓽ ꓟ ꓥ ꓕꓲ ꓐꓯ ꓔ ꓥꓳ ꓡꓰ ꓪꓴ-ꓢ ꓐꓯ ꓠꓲꓹ ꓫꓵˍ ꓟ ꓠꓬ ꓪꓴ-ꓢ ꓟꓸ ꓟꓲ ꓔꓲ ꓚ ꓠꓬ ꓢꓲ ꓪꓴꓸ ꓡꓰ ꓙꓲ ꓚꓱꓹ ꓟ ꓡꓰ ꓒꓯꓹ ꓡꓰ ꓝꓲ ꓔꓯ ꓐꓯ ꓔꓬ ꓫꓵꓽ ꓥ ꓐꓷ꓿ ꓮ ꓕꓽ ꓖꓳ ꓡꓱ ꓥ ꓟꓲ ꓠꓴ ꓪꓽ ꓔꓯ ꓘꓶꓻ ꓡꓶꓽ ꓡꓰ ꓝꓲ ꓠꓹ ꓟ ꓙꓲ-ꓢꓴ ꓬꓲ ꓶꓼ ꓓꓳ ꓫꓱꓹ ꓓꓳ ꓔꓯ ꓧꓶꓸ ꓡꓰ ꓝꓲ ꓠꓲꓹ ꓫꓵ ꓢꓴ ꓕꓲ ꓐꓱ ꓙꓳˍ ꓥ ꓐꓯ꓿ ꓕꓱ ꓟ ꓔꓯ ꓗꓪ ꓡꓳꓸ ꓠꓬꓲ ꓕꓽ ꓠꓬ ꓗꓽ ꓟꓽ ꓫꓵꓸ ꓫꓵ ꓖꓳ ꓕꓲ ꓜꓴꓻ ꓟ ꓠꓽ ꓐꓯ ꓗꓹ ꓐꓯ ꓥꓳ ꓡꓰ ꓗꓽ ꓟꓽ ꓫꓵꓸ ꓫꓵ ꓖꓳ ꓡꓱ ꓧꓶꓸ ꓙꓰ ꓝꓲ ꓠꓹ ꓟ ꓬꓲ ꓪꓽ ꓫꓵꓽ ꓔꓯ ꓐꓯ ꓦ ꓪꓴꓸ ꓫꓬꓹ ꓪ ꓡꓰ ꓗꓪ ꓐꓯ ꓘꓶꓽ ꓔꓯ ꓖꓳ ꓡꓱ ꓡꓳꓸ ꓟꓳꓻ ꓪ ꓓꓻ ꓪ ꓠꓯꓸ ꓥꓳ ꓡꓰ꓿ ꓖꓳ ꓡꓱ ꓫꓵꓽ ꓕꓲ ꓧꓳꓽ ꓙꓳˍ ꓥ ꓙꓳ꓿ ꓖꓳ ꓟ ꓮ ꓠꓱ ꓕꓽ ꓟ ꓦꓬꓼ ꓠꓬꓲ ꓗꓪ ꓖꓳ ꓡꓱ ꓠꓬꓹ ꓧꓪ ꓠꓬꓲ ꓝꓲ ꓓꓴ ꓒꓳ-ꓡꓳ ꓠꓲ ꓖꓳ ꓡꓱ ꓐꓱ ꓔꓬ ꓐ꓿ ꓪ ꓕꓽ ꓣꓳ ꓟꓲ ꓠꓬꓲ ꓦꓬꓼ ꓠꓬꓲ ꓗꓪ ꓣꓳ ꓢꓷꓸ ꓔ ꓟ ꓐꓰ ꓕꓲ ꓡꓰ ꓣꓳ ꓗꓪ ꓕꓲ ꓖꓶ ꓪꓴꓸ ꓡꓰ ꓔꓲ ꓥꓳ ꓡꓰ ꓘꓴ ꓢꓳ ꓕꓲ ꓟ ꓟ ꓗꓪ ꓠꓽ ꓪꓴꓸ ꓡꓰ ꓧꓶꓸ ꓔꓬ ꓫꓬꓼ ꓘꓶꓸ ꓙꓳˍ ꓟ ꓔꓯ ꓣꓳ ꓖꓶ ꓢꓷꓸ ꓪ ꓓꓻ ꓥ꓿ ꓖꓳ ꓡꓱ ꓥ ꓟ ꓑꓶꓸ ꓓꓴ ꓣꓳ ꓖꓶ ꓧꓪꓸ ꓛꓲ ꓓꓴ ꓗꓪ ꓐꓰ ꓙꓳˍ ꓐꓷ꓿ ꓢ ꓠꓬ ꓗꓪ ꓦꓰꓼ ꓞꓲ ꓗꓪ ꓮ ꓡꓲ ꓐꓯˍ ꓐꓯ ꓠꓬ ꓥꓪ ꓠꓴꓽ ꓡꓰ ꓠꓴ ꓪꓽ ꓔꓯ ꓚ ꓟꓸ ꓖꓶ ꓗꓷ ꓟ ꓟꓽ ꓥ ꓥ꓿ ꓖꓳ ꓡꓱ ꓐꓯ ꓔ ꓥꓳ ꓡꓰ ꓝꓲ ꓓꓴ ꓒꓳ-ꓡꓳ ꓡꓰ꓿ ꓝꓲ ꓓꓴ ꓒꓳ-ꓡꓳ ꓠꓬ ꓪꓴ-ꓢ ꓐꓯ ꓘꓶ ꓬꓲ ꓡꓰ ꓔꓳꓹ ꓜꓳꓽ ꓗꓷ ꓟ ꓢꓲ ꓒꓽ ꓬꓰ-ꓢꓴ ꓮ ꓡꓲ ꓗꓷ ꓟ ꓒꓬꓱꓽ ꓟꓳꓻ ꓗꓷ ꓟ ꓥꓳ ꓡꓰ ꓬꓲ ꓡꓰ ꓗ ꓢꓷꓸ ꓙ ꓟꓳ ꓙ ꓚ ꓟꓸ ꓔꓬ ꓫꓵꓽ ꓥꓳ꓿ ꓖꓳ ꓟ ꓐꓰ ꓟꓽ ꓧꓳꓹ ꓫꓵꓽ ꓚ ꓐꓷˍ ꓠꓬ ꓕꓱ ꓪ ꓐꓯ ꓥꓳ ꓡꓰ꓿ ꓥꓪ ꓠꓴꓽ ꓬꓲ ꓚꓲ ꓛꓬ ꓚ ꓐꓷˍ ꓟꓲ ꓖꓳ ꓡꓱ ꓐꓯ ꓔ ꓥꓳ ꓡꓰ꓿ ꓮ ꓕꓽ ꓝꓮꓲ ꓕꓲ ꓟ ꓠꓬ ꓮꓸ ꓫꓵ ꓐꓯ ꓔ ꓐꓯ ꓠꓬ ꓟꓴꓽ ꓗꓪ ꓝꓲ ꓓꓴ ꓔꓯ ꓡꓰ ꓐꓯ ꓔ ꓥꓳ ꓡꓰ꓿ ꓟꓴꓽ ꓗꓪ ꓝꓲ ꓓꓴ ꓥ ꓠꓬ ꓖꓳ ꓡꓱ ꓐꓯ ꓔ ꓥ꓿ ꓶꓼ ꓓꓳ ꓫꓱꓹ ꓓꓳ ꓬꓲ ꓔꓱꓹ ꓕꓲ ꓫꓵꓽ ꓠꓴ ꓪꓽ ꓔꓯ ꓚ ꓟꓸ ꓖꓶ ꓐꓷˍ ꓠꓬ ꓖꓳ ꓡꓱ ꓐꓯ ꓔ ꓥꓳ ꓡꓰ꓿ ꓟꓴꓽ ꓗꓪ ꓝꓲ ꓓꓴ ꓥ ꓡꓰ ꓥ ꓟꓲ ꓠꓯ ꓗꓪ ꓠꓬꓲ ꓫꓵꓽ ꓜꓲꓽ ꓪꓴꓽ ꓢꓴ ꓟꓲ ꓓꓳꓽ ꓙꓳ ꓢꓴ ꓟꓸ ꓒ ꓓꓽ ꓟ ꓡꓰ ꓟ ꓥ ꓡꓰ ꓥ ꓐꓯ ꓠꓲꓹ ꓫꓵˍ ꓟ ꓠꓬ ꓥꓳ ꓡꓰ꓿ ꓟꓴꓽ ꓗꓪ ꓝꓲ ꓓꓴ ꓥ ꓡꓰ ꓥ ꓐꓯ ꓟ ꓕꓲ ꓢ ꓠꓬ ꓟꓽ ꓙꓳ ꓓꓯ ꓥꓳ ꓡꓰ꓿ ꓪꓴ-ꓢ ꓐꓯ ꓘꓶꓽ ꓐꓰ ꓟꓽ ꓧꓳꓹ ꓫꓵꓽ ꓚ ꓡ ꓐꓷˍ ꓠꓬ ꓔꓯ ꓗꓪ ꓡꓰ ꓐꓯ ꓔ ꓐꓯ ꓠꓬ ꓟꓽ ꓗꓹ ꓛꓲ ꓟ ꓓꓳꓽ ꓔꓯ ꓗꓪ ꓕꓲ ꓘꓶꓽ ꓐ ꓡꓳ ꓥ꓿ ꓬꓲ ꓔꓯ ꓕꓲ ꓞꓲꓼ ꓕꓲ ꓑ ꓙꓱꓽ ꓔ ꓟ ꓗꓷ ꓡꓰ ꓝꓲ ꓖꓳ ꓡꓱ ꓐꓯ ꓔ ꓟ ꓙꓱꓽ ꓘꓶꓽ ꓐꓯ ꓟ ꓠꓬ ꓟꓷꓽ ꓠꓷꓹ ꓚꓳ ꓠꓬ ꓢ ꓢ ꓐꓯ ꓠꓹ ꓥꓳ ꓡꓰ꓿ ꓙꓱꓽ ꓘꓶꓽ ꓐꓯ ꓕꓽ ꓕꓲ ꓟ ꓔꓯ ꓕꓲ ꓘꓶꓽ ꓤ ꓓꓴꓽ ꓙꓽ ꓠꓲꓹ ꓫꓵˍ ꓥꓳ ꓡꓰ꓿ ꓙꓱꓽ ꓘꓶꓽ ꓐꓯ ꓠꓴ ꓟ ꓖꓶ ꓮꓽ ꓘꓶꓸ ꓙꓳˍ ꓟꓲ ꓠꓯ ꓗꓪ ꓕꓲ ꓫꓵꓽ ꓫꓵꓽ ꓪꓴꓽ ꓞꓶꓽˍ ꓟ ꓔꓯ ꓖꓶ ꓮꓽ ꓡ ꓟ ꓙꓱꓽ ꓘꓶꓽ ꓐꓯ ꓠꓴ ꓠꓽ ꓑ ꓕꓲ ꓑ ꓕꓲ ꓔ ꓪꓯꓼ ꓔ ꓥꓳ ꓡꓰ꓿ ꓪꓴꓽ ꓞꓶꓽˍ ꓟ ꓔꓯ ꓖꓶ ꓢꓲ ꓒꓽ ꓬꓰ-ꓢꓴ ꓔꓯ ꓣꓳ ꓘꓳ ꓣꓴ ꓗꓷ ꓕꓽ ꓗꓳ ꓓꓵꓽ ꓔꓲꓹ ꓟ ꓖꓶ ꓪꓴꓽ ꓞꓶꓽˍ ꓢꓲ ꓙꓱꓽ ꓢꓲ ꓠꓲ ꓬꓲ ꓚꓬ ꓐꓯ ꓕꓽ ꓪꓴꓸ ꓡꓰ ꓔꓲꓹ ꓔꓳ ꓫꓵꓽ ꓥꓳ ꓡꓰ꓿ ꓗꓳ ꓓꓵꓽ ꓔꓲꓹ ꓟ ꓖꓶ ꓣꓳ ꓐꓯ ꓞꓷꓹ ꓢꓲ ꓪꓴꓽ ꓞꓷꓹ ꓢꓲ ꓠꓲ ꓪꓴꓽ ꓡ ꓠꓲꓹ ꓐꓯ ꓖꓶ ꓕꓲ ꓦꓲ ꓗꓪ ꓕꓴꓽ ꓗꓷ ꓠꓲ ꓪꓴꓸ ꓡꓰ ꓪꓴꓽ ꓞꓷꓹ ꓢꓲ ꓠꓲ ꓥꓳ ꓡꓰ ꓙꓱꓽ ꓢꓲ ꓠꓲ ꓥꓳ ꓡꓰ ꓣꓳ ꓦ ꓡꓱ ꓚꓱꓹ ꓗꓪ ꓪꓴ-ꓢ ꓚꓱꓹ ꓗꓪ ꓪꓴꓸ ꓡꓰ ꓡꓯꓼ ꓒꓯꓹ ꓝꓸ ꓔ ꓠꓴ ꓟ ꓖꓶ ꓣꓳ ꓢꓷꓸ ꓔ ꓟ ꓐꓰ ꓕꓲ ꓡꓬ ꓕꓱ ꓡꓱ ꓪꓴꓽ ꓞꓶꓽˍ ꓟ ꓬꓲ ꓫꓵꓹ ꓙꓲꓽ ꓙꓱꓽˍ ꓟ ꓠꓽ ꓟꓯꓹ ꓫꓵꓽ ꓗꓪ ꓙꓳˍ ꓟ ꓔꓯ ꓡꓳꓸ ꓢꓷꓸ ꓪ ꓓꓻ꓿ ꓖꓳ ꓡꓱ ꓠꓬꓲ ꓖꓳ ꓟ ꓠꓬ ꓕꓲ ꓔꓱꓹ ꓐꓯ ꓕꓽ ꓠꓬ ꓥꓳ ꓡꓰ ꓑ ꓙꓽ ꓢꓴ ꓐꓱ ꓶ ꓠꓲ ꓙꓱꓽˍ ꓐꓯˍ ꓟ ꓠꓬ ꓟꓽ ꓙꓲ ꓫꓵꓽ ꓐꓯ ꓘꓶꓽ ꓔꓲ ꓗ ꓬꓰ ꓟ ꓑꓶꓸ ꓓꓴ ꓗꓹ ꓟꓽ ꓛꓲ ꓟ ꓓꓳꓽ ꓕꓲ ꓒꓳꓹ ꓗꓪ ꓙꓰ ꓬꓰ ꓥ꓿ ꓝꓮꓲ ꓕꓲ ꓟ ꓠꓬ ꓗꓴ ꓝꓲꓸ ꓗꓪ ꓡꓰ ꓐꓯˍ ꓐꓯ ꓠꓬ ꓥꓪ ꓠꓴꓽ ꓡꓰ ꓧꓶꓸ ꓕꓯ ꓐꓯ ꓗꓷ ꓟ ꓡꓰ ꓐꓰ ꓮ ꓟꓶ ꓥꓪ ꓝꓮꓲ ꓕꓲ ꓧꓪꓹ ꓐꓯˍ ꓢꓰꓽ ꓥꓳ꓿ ꓒꓳ-ꓡꓳ ꓠꓲꓹ ꓘꓪ ꓟꓽ ꓫꓵ ꓢꓲ ꓠꓲ ꓝꓮꓲ ꓕꓲ ꓧꓪꓹ ꓔꓲ ꓐꓯˍ ꓥꓳ꓿ ꓠꓴ ꓪꓽ ꓧꓶꓸ ꓕꓯ ꓘꓳ ꓣꓴ ꓗꓷ ꓟ ꓶꓼ ꓓꓳ ꓫꓱꓹ ꓓꓳ ꓟꓽ ꓥ ꓥ꓿ ꓬꓲ ꓔꓱꓹ ꓬꓲ ꓕꓲ ꓫꓵꓽ ꓠꓴ ꓪꓽ ꓔꓯ ꓚ ꓟꓸ ꓖꓶ ꓢꓴ ꓙꓳˍ ꓠꓬ ꓖꓳ ꓡꓱ ꓐꓯ ꓔ ꓥꓳ ꓡꓰ꓿ ꓬꓲ ꓔꓯ ꓕꓲ ꓞꓲꓼ ꓕꓲ ꓑ ꓙꓱꓽ ꓔ ꓟ ꓗꓷ ꓡꓰ ꓝꓲ ꓖꓳ ꓡꓱ ꓔꓲ ꓐꓯˍ꓿ ꓟꓸ ꓒ ꓒꓴ ꓠꓲ ꓚ ꓟ ꓔꓯ ꓔꓲ ꓓꓴꓽ ꓙꓽ ꓛꓲ ꓡ ꓥꓳ ꓡꓰ꓿ ꓟꓸ ꓟꓲ ꓗꓪ ꓕꓲ ꓑ ꓑ ꓡꓲ ꓠꓬꓲ ꓐꓯ ꓘꓶꓽ ꓟ ꓡꓲ ꓠꓬꓲ ꓡꓲ ꓠꓬꓲ ꓐꓯ ꓕꓽ ꓠꓬ ꓮꓽ ꓘꓶꓸ ꓬꓰ ꓚ ꓟ ꓑꓶꓸ ꓓꓴ ꓖꓳ ꓡꓱ ꓐꓯ ꓫꓵꓽ ꓥ ꓖꓳ ꓡꓱ ꓐꓯˍ ꓥꓳ ꓡꓰ꓿ ꓚꓵ ꓚꓵ ꓖꓶ ꓥꓳ꓿ ꓣꓳ ꓖꓳ ꓟ ꓔꓯ ꓧꓪꓸ ꓛꓲ ꓓꓴ ꓕꓱ ꓗꓪ ꓪꓴꓸ ꓡꓰ ꓡꓲ ꓢꓲ ꓡꓲ ꓢꓲ ꓮ ꓡꓲ ꓥ ꓝꓲ ꓓꓴ ꓒꓳ-ꓡꓳ ꓠꓲ ꓖꓶ ꓖꓳ ꓡꓱ ꓐꓳ ꓔ ꓟ ꓔꓯ ꓡꓳꓸ ꓢꓷ ꓪ ꓓꓽ ꓥ꓿ ꓮ ꓡꓲ ꓝꓲ ꓝꓲ ꓗꓪ ꓮ ꓡꓲ ꓐꓯ ꓐꓯ ꓠꓬ ꓮ ꓟꓶ ꓥꓪ ꓠꓬ ꓞꓳ ꓤ ꓠꓲꓹ ꓒꓴˍ ꓟ ꓔꓯ ꓧꓪ ꓟ ꓥ ꓡ꓿ ꓥ ꓠꓬ ꓪꓴ-ꓢ ꓠꓲꓹ ꓒꓴˍ ꓟ ꓔꓯ ꓧꓪ ꓟ ꓥ ꓡ꓿ ꓥ ꓠꓬ ꓞꓳ ꓤ ꓠꓲꓹ ꓒꓴ ꓡ ꓠꓹ ꓟ ꓢꓯꓼ ꓕꓴˍ ꓟ ꓥ ꓡ꓿ ꓥꓪ ꓠꓬ ꓞꓳ ꓤ ꓠꓲꓹ ꓒꓴ ꓡ ꓠꓹ ꓟ ꓢꓯꓼ ꓕꓴ ꓔꓬ ꓟ ꓥ ꓐꓷˍ ꓠꓬ ꓥꓪ ꓠꓽ ꓙꓲ-ꓢꓴ ꓚꓳ ꓑꓸ ꓟꓽ ꓥ꓿ ꓕꓱ ꓕꓲ ꓞꓲ ꓗꓪ ꓠꓬ ꓐꓯ ꓓꓴˍ ꓟꓯꓹ ꓔꓲ ꓙꓳ ꓡ ꓥꓳ ꓡꓰ ꓔꓯ ꓖꓶ ꓘꓶꓽ ꓤ ꓪꓴꓸ ꓔꓲ ꓐꓯ ꓠꓲꓹ ꓫꓵˍ ꓔꓯ ꓗꓪ ꓣꓳ ꓪꓴ-ꓢ ꓟꓬꓱꓽ ꓬꓰ ꓢꓴ ꓪꓴ-ꓢ ꓐꓯ ꓘꓶ ꓢꓷꓸ ꓙ ꓟꓳ ꓙ ꓢꓴ ꓣꓳ ꓮꓽ ꓘꓶꓸ ꓧꓪꓸ ꓛꓲ ꓓꓴ ꓙꓳ ꓫꓬꓼ ꓐ ꓥꓳ ꓡꓰ꓿ ꓪꓴ-ꓢ ꓟꓬꓱꓽ ꓐꓯ ꓕꓽ ꓟꓸ ꓟꓲ ꓚ ꓢꓴ ꓮꓽ ꓓꓯ ꓖꓶ ꓟ ꓥ꓿ ꓗꓴ ꓢꓴ ꓗꓪ ꓟꓬꓱꓽ ꓟꓯꓻ ꓢꓴ ꓮꓽ ꓙꓬ ꓠꓯꓸ ꓥꓳ ꓡꓰ꓿ ꓣꓳ ꓦ ꓡꓱ ꓢꓴ ꓕꓲ ꓐꓱ ꓠꓬ ꓟꓸ ꓒ ꓒꓲ-ꓡꓲ ꓟꓶ ꓖ ꓕꓽ ꓕꓽ ꓐꓯ ꓔꓬ ꓥꓳ ꓡꓰ꓿ ꓢꓲ ꓤ ꓐꓯ ꓢꓲ ꓥꓪ ꓠꓬ ꓮꓸ ꓫꓵ ꓡꓰ ꓮꓸ ꓫꓵ ꓡꓰ ꓕꓽ ꓡꓰ ꓔꓶꓹ ꓟꓽ ꓙꓳˍ ꓪ ꓡꓰ ꓪꓴꓸ ꓡꓰ ꓓꓴꓽ ꓙꓽ ꓢꓴ ꓖꓶ ꓢꓲ ꓤ ꓠꓯꓹ ꓪꓴꓸ ꓡꓰ ꓙꓳ ꓗꓴꓸ ꓫꓵꓽ ꓖꓶ ꓙꓳˍ ꓥꓳ ꓡꓰ꓿ ꓢꓴ ꓤ ꓠꓯꓸ ꓘꓴ ꓗꓪ ꓖꓳ ꓡꓱ ꓥ ꓟꓲ ꓪꓴ-ꓢ ꓠꓬ ꓕꓲ ꓣꓳ ꓡꓰ ꓕꓲ ꓣꓳ ꓔꓯ ꓕꓽ ꓡꓰ ꓔꓶꓹ ꓡꓯꓼ ꓙꓱ ꓔ ꓟ ꓠꓬ ꓟꓽ ꓫꓱꓸ ꓔ ꓐꓯ ꓟ ꓖꓳ ꓗꓪ ꓐꓰ ꓢꓷ ꓪ ꓓꓻ꓿ ꓟꓸ ꓢꓴ ꓐꓯ ꓟꓽ ꓗꓪ ꓮ ꓡꓲ ꓫꓵꓽ ꓕꓲ ꓕꓲ ꓗꓪ ꓔꓬ ꓐꓯ ꓟꓽ ꓗꓪ ꓪꓴ-ꓢ ꓡꓰ ꓕꓲ ꓣꓳ ꓡꓰ ꓕꓲ ꓣꓳ ꓔꓯ ꓬꓰ ꓠꓹ ꓟ ꓛꓳ ꓫꓱꓽ ꓠꓹ ꓟ ꓪꓴ-ꓢ ꓟꓬꓱꓽ ꓗꓪ ꓣꓱꓽ ꓙ ꓠꓹ ꓟ ꓖꓳ ꓡꓱ ꓖꓶ ꓔ ꓟ ꓔꓯ ꓖꓳ ꓗꓪ ꓐꓰ ꓡꓳꓸ ꓢꓷ ꓪ ꓓꓻ ꓟ ꓑꓶꓸ ꓓꓴ ꓮꓽ ꓟ ꓥ ꓟꓲ ꓣꓳ ꓪꓴ-ꓢ ꓟꓬꓱꓽ ꓬꓰˍ ꓟ ꓗꓪ ꓞꓳ ꓤ ꓔꓯ ꓗꓪ ꓣꓳ ꓧꓪꓸ ꓛꓲ ꓓꓴ ꓕꓲ ꓘꓶꓽ ꓙꓳˍ ꓟ ꓠꓬ ꓞꓳ ꓤ ꓠꓲꓹ ꓒꓴˍ ꓟ ꓔꓯ ꓧꓪ ꓟ ꓥ ꓡ ꓝꓲ ꓓꓴ ꓒꓳ-ꓡꓳ ꓐꓯ ꓪ ꓡꓰ ꓕꓲ ꓐꓱ ꓠꓬ ꓖꓳ ꓡꓱ ꓫꓵꓽ ꓖꓶ ꓥꓳ ꓡꓰ꓿ ꓞꓳ ꓤ ꓠꓲꓹ ꓒꓴ ꓡ ꓠꓹ ꓟ ꓐꓱ ꓟꓬꓱꓽ ꓬꓰ ꓔꓬ ꓢꓴ ꓖꓶ ꓙꓳˍ ꓥꓳ ꓡꓰ꓿ ꓪꓴ-ꓢ ꓟꓬꓱꓽ ꓬꓰ ꓢꓴ ꓣꓳ ꓦ ꓡꓱ ꓢꓴ ꓐꓴ ꓠꓯꓸ ꓘꓴꓽ ꓗꓪ ꓠꓯꓸ ꓥꓳ ꓡꓰ꓿ ꓖꓳ ꓟ ꓔꓯ ꓖꓶ ꓣꓳ ꓤ ꓟꓳ ꓠꓹ ꓟ ꓧꓪꓸ ꓛꓲ ꓠꓹ ꓟ ꓔꓯ ꓗꓪ ꓐꓰ ꓣꓳ ꓢꓷ ꓪ ꓓꓻ ꓥ꓿ ꓪꓴ-ꓢ ꓠꓲꓹ ꓒꓴˍ ꓟ ꓔꓯ ꓧꓪꓸ ꓪ ꓡꓰ ꓔ ꓖꓶ ꓠꓲ ꓞꓳ ꓤ ꓡꓰ ꓟꓲ ꓓꓳꓽ ꓖꓶ ꓡ ꓠꓹ ꓟ ꓐꓱ ꓖꓳ ꓡꓱ ꓟꓷꓽ ꓠꓷꓹ ꓘꓶꓽ ꓙꓳ ꓟꓽ ꓕꓱ ꓓꓳ ꓡ ꓖꓶ ꓠꓲ ꓖꓳ ꓡꓱ ꓬꓰ ꓔꓬ ꓢꓴ ꓪꓴꓸ ꓫꓵꓽ ꓖꓶ ꓙꓳˍ ꓥꓳ ꓡꓰ꓿ ꓣꓳ ꓖꓶ ꓔꓳꓹ ꓜꓳꓽ ꓠꓬ ꓟꓳꓻ ꓖꓶ ꓟꓳꓻ ꓝꓪ ꓥꓳ ꓡꓰ꓿ ꓖꓳ ꓡꓱ ꓫꓵꓽ ꓔꓯ ꓠꓬ ꓣꓳ ꓮꓽ ꓘꓶꓸ ꓙ ꓟꓳ ꓠ ꓗꓹ ꓪ ꓫꓬꓼ ꓐꓷ꓿ ꓖꓳ ꓡꓱ ꓔꓲ ꓬꓲ ꓔꓬ ꓚꓬꓼ ꓐꓯ ꓐꓷˍ ꓠꓬ ꓖꓳ ꓟ ꓠꓬ ꓙꓲ-ꓢꓴ ꓚꓳ ꓑꓸ ꓚꓵ ꓟꓽ ꓥ ꓐꓯˍ ꓟ ꓗꓪ ꓐꓰ ꓔꓲ ꓢꓲꓽ ꓢꓲ ꓢꓷ ꓪ ꓓꓻ꓿ ꓝꓲ ꓓꓴ ꓒꓳ-ꓡꓳ ꓬꓲ ꓚꓲ ꓛꓬ ꓖꓶ ꓐꓯ ꓔ ꓥ ꓠꓬ ꓞꓳ ꓤ ꓠꓲꓹ ꓒꓴ ꓡ ꓠꓹ ꓟ ꓥꓪ ꓢꓯꓼ ꓕꓴ ꓔꓬ ꓪ ꓫꓵ ꓔꓲ ꓥ ꓐꓷˍ ꓐꓯ ꓠꓽ ꓕꓱ ꓟ ꓥꓪ ꓠꓬ ꓙꓲ-ꓢꓴ ꓚꓳ ꓑꓸ ꓟꓽ ꓥ꓿ ꓬꓲ ꓚꓲ ꓛꓬ ꓖꓶ ꓖꓳ ꓡꓱ ꓐꓯ ꓔ ꓥꓳ ꓡꓰ ꓬꓲ ꓔ ꓖꓳ ꓡꓱ ꓥ ꓟ ꓑꓶꓸ ꓓꓴ ꓬꓲ ꓧꓪꓸ ꓛꓲ ꓠꓹ ꓟ ꓠꓽ ꓪꓴ-ꓢ ꓟꓬꓱꓽ ꓮ ꓞꓳ ꓗꓪ ꓡꓰ ꓕꓲ ꓕꓲ ꓗꓪ ꓔꓬ ꓢꓲ ꓟꓬꓱꓽ ꓬꓰ ꓔꓬ ꓐꓯ ꓡꓰ ꓠꓲ ꓟꓽ ꓓ ꓟ ꓠꓬ ꓪꓴ-ꓢ ꓠꓲꓹ ꓒꓴ ꓡ ꓠꓹ ꓟ ꓐꓱ ꓖꓳ ꓟ ꓔꓯ ꓧꓪ ꓠꓹ ꓟ ꓠꓬ ꓮꓽ ꓘꓶꓸ ꓬꓰ ꓚ ꓐꓷˍ ꓐꓯˍ ꓟ ꓠꓯ ꓔꓯ ꓗꓪ ꓐꓰ ꓡꓳꓸ ꓢꓷ ꓪ ꓓꓽ ꓥ ꓥꓳ ꓡꓰ꓿ ꓪ ꓕꓽ ꓗꓪ ꓟ-ꓕꓲ ꓕꓳ ꓪ ꓢꓴ ꓞꓲ 28 ꓕꓱ 18 ꓞꓲ 19 ꓝꓲꓸ ꓗꓪ ꓵ ꓗꓷ ꓟ ꓐꓰ ꓕꓲ ꓡꓰ ꓖꓳ ꓟ ꓔꓯ ꓔꓯ ꓐꓰ ꓠꓲꓹ ꓫꓵˍ ꓮ ꓡ ꓠꓬꓲ ꓠꓬꓲ ꓟ ꓦꓬꓼ ꓠꓬꓲ ꓗꓪ ꓟꓸ ꓟꓲ ꓕꓱ ꓟ ꓗꓪ ꓛꓬ ꓢꓲ ꓥꓳ ꓡꓰ꓿ ꓮ ꓡꓲ ꓖꓳ ꓟ ꓐꓰ ꓗꓳꓸ ꓙꓲ ꓙꓳ ꓢꓲ ꓐꓯ ꓢꓯꓼ ꓟꓬ ꓔꓯ ꓟꓳꓸ ꓖꓳ ꓡꓱ ꓐꓯ ꓠꓲꓹ ꓫꓵˍ꓿ ꓢꓯꓼ ꓟꓬ ꓢꓲ ꓒꓽ ꓬꓰ-ꓢꓴ ꓔꓯ ꓙꓵꓻ ꓘꓳ ꓣꓴ ꓗꓷ ꓕꓽ ꓢꓲ ꓒꓽ ꓬꓰ-ꓢꓴ ꓠꓲ ꓬꓲ ꓓꓳ ꓬꓲ ꓓꓳ ꓡꓰꓳ ꓐꓯ ꓟ ꓑꓶꓸ ꓓꓴ ꓣꓳ ꓢꓯꓸ ꓕꓵꓼ ꓟ ꓛꓲ ꓡꓯ꓿ ꓣꓳ ꓮ ꓕꓽ ꓕꓽ ꓕꓲ ꓟ ꓖꓶ ꓐꓯ ꓔꓬ ꓥꓳ ꓡꓰ ꓖꓳ ꓡꓱ ꓖꓶ ꓥꓪ ꓖꓶ ꓪꓴꓸ ꓡꓰ ꓟ ꓔꓯ ꓕꓲ ꓖ ꓕꓲ ꓘꓶꓽ ꓤ ꓪꓴꓸ ꓡꓰ ꓔꓲ ꓐꓯ ꓠꓲꓹ ꓫꓵ ꓮ ꓟꓶ ꓮꓽ ꓘꓶꓸ ꓒꓬꓱꓼ ꓔꓬ ꓟ ꓑꓶꓸ ꓓꓴ ꓥꓳ ꓡꓰ꓿ ꓮꓸ ꓫꓵ ꓑꓱꓸ ꓢꓲ ꓒꓽ ꓬꓰ-ꓢꓴ ꓠꓲ ꓬꓲ ꓗꓷ ꓟ ꓓꓵꓽ ꓢ ꓠꓴ ꓮꓸ ꓫꓵ ꓬꓲ ꓢꓯꓼ ꓐꓯ ꓖꓳ ꓡꓱ ꓐꓯ ꓖꓳ ꓡꓱ ꓐꓯ ꓫꓵ ꓡꓰ ꓠꓬ ꓥꓳ ꓡꓰ꓿ ꓖꓳ ꓡꓱ ꓖꓳ ꓟꓸ ꓟꓲ ꓔꓯ ꓙꓲ ꓙꓲ ꓛꓳꓽ ꓠꓬꓲ ꓕꓽ ꓖꓳ ꓡꓱ ꓫꓵꓽ ꓟꓽ ꓥ ꓟ ꓔꓯ ꓙꓳˍ ꓟ ꓑꓶꓸ ꓓꓴ ꓥ ꓥ ꓟꓲ ꓖꓳ ꓟ ꓔꓯ ꓡꓴꓽ ꓢꓯꓸ ꓕꓲ ꓖ ꓕꓲ ꓘꓶꓽ ꓖꓳ ꓡꓱ ꓐꓯ ꓠꓲꓹ ꓫꓵˍ ꓟ ꓠꓬ ꓕꓱ ꓡꓱ ꓥꓳ꓿ ꓟ-ꓕꓲ-ꓕꓳ ꓶ ꓮꓽ ꓢꓳ ꓢꓯꓸ 28 ꓕꓱ 18 19 ꓝꓲꓸ ꓗꓪ ꓐꓯ ꓕꓽ ꓠꓬ ꓢꓲ ꓒꓽ ꓬꓰ-ꓢꓴ ꓔꓯ ꓙꓵꓻ ꓘꓳ ꓣꓴ ꓗꓷ ꓢꓴ ꓕꓲ ꓣꓳ ꓠꓬ ꓮ ꓡꓲ ꓬꓰ ꓠꓽ ꓟ ꓖꓳ ꓗꓪ ꓐꓯ ꓔ ꓥꓳ ꓡꓰ ꓐꓹ ꓐ ꓤ ꓔꓲꓸ ꓢꓲꓽ ꓫꓬ ꓟ ꓦ ꓟꓬꓱ ꓔꓯ ꓘꓳ ꓣꓴ ꓢꓲ ꓠꓬꓲ ꓗꓳ ꓓꓱ ꓔꓲꓹ ꓠ ꓗꓹ ꓖꓳ ꓡꓱ ꓐꓯ ꓔ꓿ ꓪ ꓕꓽ ꓕꓱ ꓡꓱ ꓙꓲ ꓚꓱꓹ ꓕꓱ ꓡꓱ ꓙꓲˍ ꓢꓴ ꓕꓲ ꓜꓲ ꓟ ꓠꓬ ꓖꓳ ꓟ ꓔꓯ ꓓꓰꓽ ꓣꓴ ꓕꓶꓻ ꓥ ꓢꓲ ꓖꓳ ꓡꓱ ꓐꓯ ꓫꓬ ꓐ꓿ ꓗꓳ ꓑꓳ ꓚ ꓢꓲ ꓖꓶ ꓟꓽ ꓵ ꓖꓰ 20 ꓝꓲꓸ ꓟ ꓔꓯ ꓑ ꓵ ꓡꓰ ꓥꓳ ꓡꓰ ꓗꓪ 20 ꓝꓲꓸ ꓟ ꓔꓯ ꓡꓰ ꓐꓯ ꓐ ꓐꓯ ꓕꓽ ꓪꓴꓸ ꓔꓶ ꓔꓯ ꓠꓬ ꓮꓽ ꓘꓶꓸ ꓟꓽ ꓵ ꓟꓽ ꓛꓳꓽ ꓗ ꓔꓯ ꓟ ꓔꓯ ꓣꓴ ꓕꓲ ꓥ ꓢꓲ ꓠꓲ ꓢꓲ ꓒꓽ ꓬꓰ-ꓢꓴ ꓠꓲ ꓬꓰ ꓓꓳ ꓐꓯ ꓠꓴ ꓔꓯ ꓣꓱꓽ ꓛꓰ ꓑꓶꓸ ꓓꓴ ꓙꓵꓻ ꓠꓲꓹ ꓗꓪ ꓐꓰ ꓢꓯꓼ ꓟꓬ ꓝꓸ ꓟꓳ ꓐꓯ ꓟ ꓔꓯ ꓓꓰꓽ ꓣꓴ ꓕꓲ ꓥ ꓢꓲ ꓠꓲ ꓖꓳ ꓡꓱ ꓐꓯ ꓥ ꓢꓲ ꓠꓲ ꓚꓲ ꓛꓬ ꓠꓲꓹ ꓫꓵˍ ꓪ ꓡꓰ ꓖꓳ ꓡꓱ ꓬꓲ ꓔꓬ ꓢꓴ ꓖꓳ ꓡꓱ ꓫꓵꓽ ꓮꓽ ꓘꓶꓸ ꓙꓳˍ ꓥꓳ ꓡꓰ꓿ ꓟꓸ ꓢꓴ ꓡꓰ ꓖꓳ ꓡꓱ ꓙꓲ ꓢꓲ ꓠꓲ ꓖꓳ ꓡꓱ ꓟꓸ ꓔꓬ ꓟ ꓗꓪ ꓐꓰ ꓢꓲ ꓤ ꓐꓴ ꓮꓽ ꓘꓶꓸ ꓟꓽ ꓔꓲ ꓢꓴ ꓠꓬꓲ ꓖꓳ ꓡꓱ ꓧꓶꓸ ꓙꓰˍ ꓟ ꓖꓳ ꓡꓱ ꓫꓵꓽ ꓮꓽ ꓘꓶꓸ ꓙꓳˍ ꓟ ꓔꓯ ꓡꓳꓸ ꓢꓷ ꓪ ꓓ꓿ ꓖꓳ ꓟ ꓔꓯ ꓛꓳꓽ ꓠꓬꓲ ꓕꓽ ꓖꓳ ꓟ ꓔꓯ ꓖꓳ ꓡꓱ ꓧꓶꓸ ꓮ ꓥ ꓙꓲ ꓚꓱꓹ ꓟ ꓟꓽ ꓥ ꓥ ꓖꓳ ꓡꓱ ꓙꓲ ꓖꓰ ꓢꓲ ꓠꓲ ꓟꓸ ꓖꓰ ꓕꓽ ꓮ ꓡꓲ ꓥ ꓟꓸ ꓟꓲ ꓔꓯ ꓮꓽ ꓘꓶꓸ ꓙꓳ ꓟꓽ ꓵ ꓢꓴ ꓟꓽ ꓓ ꓟ ꓞꓳ ꓡꓯꓸ ꓕꓲ ꓜꓲ ꓟ ꓠꓯ ꓥꓳ ꓡꓰ ꓑ ꓙꓽ ꓖꓰ ꓕꓽ ꓟꓽ ꓥ ꓡꓰ ꓡꓳꓽ ꓟꓲ ꓐꓯ ꓪ ꓡꓰ ꓮꓽ ꓘꓴꓸ ꓬꓰ ꓟ ꓣꓴ ꓖꓰ ꓢꓲ ꓥꓳ ꓡꓰ ꓳ ꓡꓰ ꓐꓴ ꓫꓵ ꓐꓯ ꓢꓲ ꓠꓬꓲ ꓪꓴꓸ ꓟ ꓔꓯ ꓖꓰ ꓢꓲ ꓟꓽ ꓥ ꓕꓲ ꓚꓱꓹ ꓟ ꓔꓯ ꓪ ꓡꓰ ꓙꓲ ꓙꓲ ꓢꓲ ꓒꓽ ꓦꓬꓼ ꓠꓬꓲ ꓕꓲ ꓙꓲ ꓗꓪ ꓓꓰꓽ ꓡ ꓢꓲ ꓠꓬꓲ ꓥꓳ ꓡꓰ ꓪꓽ ꓘꓴ ꓠꓬꓲ ꓟꓴꓽ ꓖꓪ ꓖꓪ ꓠꓬꓲ ꓪꓽ ꓜꓲꓼ ꓓꓴ ꓦꓲ ꓗꓪ ꓡ ꓢꓲ ꓠꓬꓲ ꓖꓳ ꓡꓱ ꓬꓰ ꓔꓬ ꓢꓴ ꓖꓶ ꓕꓲ ꓟꓴꓽ ꓡꓰ ꓕꓲ ꓟꓴꓽ ꓗꓪ ꓕꓲ ꓟꓲ ꓠꓯ ꓡꓱꓸꓼ ꓗꓪ ꓖꓳ ꓡꓱ ꓫꓵꓽ ꓐꓲ ꓞꓹ ꓟ ꓔꓯ ꓡꓳꓸ ꓟꓳꓻ ꓪ ꓓꓽ ꓥ꓿ ꓕꓱ ꓟ ꓔꓯ ꓟꓳꓸ ꓮꓽ ꓠꓬꓲ ꓫꓵꓽ ꓟꓲ ꓕꓽ ꓣꓳ ꓕꓲ ꓩꓽ ꓠꓲ ꓖꓶ ꓐꓯ ꓔꓳ ꓫꓵꓽ ꓠ ꓠꓹ ꓜꓲꓼ ꓥꓳ ꓡꓰ ꓬꓲ ꓐꓯ ꓠꓴ ꓖꓽ ꓘꓶꓸ ꓐꓯ ꓜꓳꓽ ꓪꓴꓸ ꓟ ꓔꓯ ꓟꓳꓸ ꓮꓽ ꓘꓶꓸ ꓐꓯ ꓔ꓿ ꓬꓲ ꓠꓬ ꓬꓲ ꓣꓳ ꓡꓰ ꓞꓶꓻ ꓖꓽ ꓥꓳ ꓙꓳ ꓐꓴ ꓟ ꓖꓰ ꓢꓴ ꓕꓲ ꓜꓴꓻ ꓟ ꓔꓯ ꓥꓳ ꓡꓰ ꓡꓳ ꓒꓱ ꓟꓬ ꓟꓽ ꓐꓯ ꓥꓳ ꓡꓰ ꓗꓪ ꓟꓬ ꓟꓽ ꓐꓯ ꓟꓽ ꓛꓬ ꓥꓳ ꓡꓰ ꓣꓳ ꓙꓰ ꓢꓴ ꓢꓶ ꓔ ꓥꓪ ꓗꓪ ꓛꓲ ꓛꓲ ꓪꓴꓸ ꓡꓰ ꓛꓱ ꓔꓬ ꓪꓴꓸ ꓫꓵꓽ ꓥ ꓟ ꓑꓶꓸ ꓓꓴ ꓣꓳ ꓕꓲ ꓩꓽ ꓠꓲ ꓖꓳ ꓡꓰ ꓔꓶ ꓔꓶ ꓐꓯ ꓔꓳ ꓫꓵꓽ ꓕꓲ ꓟ ꓙꓳ ꓠꓲꓹ ꓜꓳ ꓡ ꓐꓯ ꓟꓽ ꓘꓪ ꓥ ꓠꓬ ꓕꓱ ꓡꓰ ꓥꓪ ꓔꓯ ꓠꓲꓹ ꓜꓳ ꓡꓰ ꓠꓲꓹ ꓜꓳ ꓡꓰ ꓡꓳ ꓟꓲ ꓐꓯ ꓘꓶ ꓡꓰ ꓮ ꓟꓳꓸ ꓘꓶꓽ ꓢꓲ ꓠꓲ ꓥꓪ ꓖꓶ ꓕꓱ ꓡꓰ ꓐꓯ ꓥꓪ ꓬꓲ ꓐꓯ ꓦ ꓫꓵꓽ ꓕꓲ ꓟ ꓙꓳ ꓟꓽ ꓐꓯ ꓡꓰ ꓖꓳ ꓡꓱ ꓫꓵꓽ ꓠꓬꓲ ꓘꓳ ꓢꓳ ꓗꓪ ꓕꓲ ꓟ ꓡꓰ ꓕꓲ ꓟ ꓗꓪ ꓖꓳ ꓡꓱ ꓫꓵꓽ ꓮꓽ ꓘꓶꓸ ꓙꓳ ꓐꓯ ꓠꓲꓹ ꓫꓵˍ ꓟ ꓠꓬ ꓖꓳ ꓡꓱ ꓫꓵꓽ ꓢꓯꓼ ꓟꓬ ꓟꓽ ꓒꓲꓼ ꓐꓯˍ ꓟ ꓔꓯ ꓔꓲ ꓣꓳ ꓕꓶꓻ ꓥ ꓢꓲ ꓖꓳ ꓡꓱ ꓬꓲ ꓫꓵꓽ ꓥ ꓟꓽ ꓢꓷ ꓥ ꓠꓬ ꓗꓽ ꓟꓽ ꓫꓵ ꓫꓵ ꓖꓳ ꓡꓱ ꓬꓲ ꓫꓵꓽ ꓥ ꓟꓲ ꓢꓳ ꓤ ꓠꓬ ꓐꓯ ꓠꓲꓹ ꓫꓵˍ ꓟ ꓐꓲ ꓜꓲꓼ ꓫꓵꓽ ꓠꓬ ꓕꓲ ꓣꓳ ꓡꓰ ꓟꓽ ꓙꓳ꓿ ꓖꓳ ꓡꓱ ꓖꓶ ꓣꓳ ꓔꓯ ꓠꓬ ꓟꓽ ꓐꓲ ꓜꓲꓼˍ ꓟ ꓑꓶꓸ ꓓꓴ ꓢꓲ ꓒꓽ ꓬꓰ-ꓢꓴ ꓡꓰ ꓚꓬꓴ ꓖꓶ ꓗꓷ ꓟ ꓔꓯ ꓒꓴꓽ ꓠꓹ ꓟ ꓠꓽ ꓣꓳ ꓶꓻ ꓥ ꓐꓯˍ ꓟ ꓔꓯ ꓖꓳ ꓡꓱ ꓢꓲꓽ ꓫꓬ ꓕꓳ ꓗꓪ ꓐꓰ ꓡꓳꓸ ꓢꓷꓸ ꓪ ꓓꓻ ꓪ ꓫꓬꓼ ꓠꓯ꓿ ꓮ ꓕꓽ ꓖꓳ ꓟ ꓔꓯ ꓕꓲ ꓐꓱ ꓠꓬ ꓢꓷꓸ ꓥ ꓟꓲ ꓖꓳ ꓡꓱ ꓮꓽ ꓢꓳ ꓝꓮꓲ ꓐꓯˍ ꓟ ꓐꓰ ꓕꓲ ꓡꓰ ꓣꓳ ꓢꓯꓼ ꓕꓴˍ ꓟ ꓗꓪ ꓐꓰ ꓢꓯꓸ ꓟꓬ ꓟ ꓒꓲꓼ ꓠꓬ ꓓꓻ ꓮ ꓡꓲ ꓠꓲꓹ ꓫꓵˍ ꓖꓶ ꓓꓻ ꓐꓱ ꓫꓬꓼ ꓠꓲ ꓐꓯ ꓢꓲ ꓪꓴꓸ ꓡꓰ ꓕꓲ ꓐꓱ ꓠꓬ ꓪꓴꓸ ꓡꓰ ꓗ ꓡ ꓗꓳ ꓡꓳ ꓬꓲ ꓠꓲꓹ ꓫꓵˍ ꓢꓴ ꓕꓲ ꓜꓲꓽ ꓟ ꓠꓬꓲ ꓖꓳ ꓟ ꓔꓯ ꓣꓳ ꓕꓶꓻ ꓥ ꓢꓲ ꓖꓳ ꓡꓱ ꓬꓰ ꓔꓬ ꓫꓵꓽ ꓖꓶ ꓐꓯ ꓖꓴ ꓟꓽ ꓓ ꓙꓳ꓿ ꓐꓶꓽ ꓖꓳ ꓟ ꓠꓬ ꓑ ꓙꓽ ꓢꓴ ꓐꓱ ꓶ ꓢꓲꓽ ꓫꓬ ꓕꓳ ꓗꓪ ꓵ ꓠꓬꓲ ꓢꓲ ꓠꓬꓲ ꓮ ꓡꓲ ꓬꓰ ꓠꓹ ꓟ ꓔꓯ ꓢꓷꓸ ꓢꓴ ꓐꓱ ꓶ ꓑ ꓙꓽ ꓐꓷˍ ꓠꓬ ꓗꓹ ꓟꓽ ꓛꓵꓽ ꓓꓴ ꓓꓳꓽ ꓖꓶ ꓖꓳ ꓟ ꓖꓶ ꓕꓲ ꓫꓵꓽ ꓔꓲ ꓥꓳ꓿ ꓮ ꓡ ꓐꓯ ꓠꓲꓹ ꓫꓵˍ ꓟ ꓠꓬ ꓢꓲ ꓒꓽ ꓬꓰ-ꓢꓴ ꓔꓯ ꓙꓵꓻ ꓓꓽ ꓖꓼ ꓠꓲ ꓢꓯꓼ ꓟꓬ ꓟꓽ ꓒꓲꓼ ꓬꓲꓼ ꓐꓯ ꓠꓴ ꓖꓶ ꓣꓳꓽ ꓠꓽ ꓣꓳ꓿ ꓖꓳ ꓡꓱ ꓖꓶ ꓠꓲ ꓢꓲ ꓒꓽ ꓬꓰ-ꓢꓴ ꓠꓯꓸꓼ ꓗꓪ ꓕꓶꓻ ꓕꓲ ꓠꓴ ꓜꓶꓻ ꓦꓬꓼ ꓠꓬꓲ ꓡꓳꓹ ꓬꓰ ꓗꓪ ꓛꓲ ꓝꓲ ꓓꓴ ꓒꓳ-ꓡꓳ ꓡꓰ ꓐꓯˍ ꓟ ꓐꓰ ꓕꓲ ꓡꓰ ꓡꓳꓹ ꓬꓰ ꓗꓪ ꓛꓲ ꓠꓬ ꓟꓽ ꓔꓷꓹ ꓡꓳ ꓔ ꓑꓳꓸ ꓠꓬ ꓑꓴ ꓟꓲꓸ ꓙꓰ ꓢꓲ ꓗꓪ ꓡꓰ ꓑꓴˍ ꓥ ꓖꓳ ꓡꓱ ꓐꓯˍ ꓟ ꓐꓰ ꓕꓲ ꓡꓰ ꓣꓳ ꓖꓶ ꓖꓳ ꓗꓪ ꓐꓰ ꓦ ꓡꓱ ꓘꓳ ꓣꓴ ꓗꓷ ꓕꓽ ꓖꓳ ꓡꓱ ꓔꓲ ꓑꓴ ꓙꓰ ꓠꓹ ꓟ ꓗꓹ ꓟ ꓔꓯ ꓖꓳ ꓡꓱ ꓡꓳꓸ ꓢꓷꓸ ꓪ ꓓꓻ ꓥ ꓔꓲ ꓫꓵꓽ ꓢ꓿ ꓖꓳ ꓡꓱ ꓐꓯˍ ꓟꓬ ꓢꓴ ꓝꓮꓲ ꓐꓯ ꓪ ꓡꓰ ꓕꓲ ꓜꓴꓽ ꓟ ꓠꓬ ꓥꓳ ꓡꓰ ꓬꓲ ꓪꓽ ꓠꓲꓹ ꓫꓵˍ ꓟ ꓥ ꓡꓰ ꓧꓪꓽ ꓠꓲꓹ ꓡꓶꓽ ꓟ ꓔꓯ ꓬꓲ ꓠꓲꓹ ꓫꓵˍ ꓟ ꓑꓶꓸ ꓓꓴ ꓖꓳ ꓟ ꓔꓯ ꓣꓳ ꓕꓶꓻ ꓥ ꓢꓲ ꓠꓲ ꓖꓳ ꓡꓱ ꓐꓯ ꓔꓬ ꓬꓲ ꓔꓬ ꓢꓴ ꓞꓳ ꓡꓯꓸ ꓪꓽ ꓡꓯꓸ ꓐꓴ ꓠꓯꓸ ꓘꓴꓽ ꓗꓪ ꓐꓯ ꓖꓴ ꓟꓽ ꓓ ꓖꓳ ꓡꓱ ꓙꓳˍ ꓟ ꓔꓯ ꓡꓳꓸ ꓢꓷꓸ ꓪ ꓓꓻ ꓥ꓿ ꓖꓳ ꓟ ꓠꓬ ꓮꓽ ꓘꓶꓸ ꓗꓹ ꓟꓽ ꓛꓵꓽ ꓓꓴ ꓓꓳꓽ ꓙꓱꓽ ꓘꓶꓽ ꓟꓶ ꓠ ꓗꓹ ꓢꓴ ꓐꓯ ꓠ ꓗꓹ ꓥꓳ ꓡꓰ ꓖꓳ ꓡꓱ ꓔꓲ ꓬꓲ ꓔꓬ ꓐ ꓠꓬ ꓖꓳ ꓡꓱ ꓗꓹ ꓫꓵꓽ ꓥ꓿ ꓢꓯꓸ ꓕꓲ ꓘꓶꓽ ꓐꓯ ꓠꓲꓹ ꓫꓵˍ ꓟ ꓠꓬ ꓮꓸ ꓫꓵ ꓡꓰ ꓠꓲ ꓬꓲ ꓡꓲ ꓬꓲ ꓒꓲꓼ ꓙꓳˍ ꓥ ꓥꓳ ꓡꓰ꓿ ꓗꓴꓷꓼ ꓕꓲ ꓟ ꓗꓪ ꓡꓰ ꓬꓲ ꓡꓲ ꓬꓲ ꓒꓲꓼ ꓙꓳˍ ꓕꓱ ꓟ ꓔꓯ ꓙꓽ ꓜꓲꓼ ꓠꓹ ꓟ ꓥꓳ ꓡꓰ꓿ ꓢꓯꓼ ꓟꓬ ꓒꓲꓼ ꓬꓰ ꓟꓽ ꓒꓲꓼ ꓬꓰ ꓐꓯ ꓠꓴ ꓟ ꓛꓳ ꓬꓰ ꓮ ꓡꓲ ꓥ ꓛꓳ ꓠ ꓗꓹ ꓛꓳ ꓠ ꓟꓽ ꓗꓹ ꓐꓯ ꓠꓴ ꓟ ꓔꓯ ꓟꓳꓻ ꓔꓯ ꓤ ꓐꓯ ꓠꓲꓹ ꓫꓵˍ ꓬꓲ ꓔꓯ ꓥꓳ ꓗꓪ ꓐꓰ ꓥꓳ ꓡꓰ꓿ ꓕꓯ ꓟꓴꓽ ꓗꓪ ꓡꓰ ꓕꓯ ꓗꓴꓷꓼ ꓗꓪ ꓛꓳ ꓠꓹ ꓟ ꓬꓲ ꓡꓲ ꓒꓲꓼ ꓙꓳˍ ꓥꓳ ꓡꓰ꓿ ꓥ ꓠꓬ ꓕꓯ ꓗꓴꓷꓼ ꓘꓴꓽ ꓗꓪ ꓠꓯꓸ ꓘꓴꓽ ꓗꓪ ꓐꓯ ꓡꓰ ꓗꓪ ꓮ ꓔꓲ ꓗꓴꓷꓼ ꓠꓯꓸ ꓘꓴꓽ ꓗꓪ ꓐꓯ ꓡꓰ ꓐꓯ ꓡꓳ ꓒꓱ ꓕꓲ ꓟ ꓘꓴꓽ ꓗꓪ ꓟꓲ ꓛꓳ ꓠꓹ ꓟ ꓡꓲ ꓙꓳˍ ꓥꓳ ꓡꓰ꓿ ꓥ ꓠꓬ ꓢꓳ ꓘꓹ ꓘꓴꓽ ꓗꓪ ꓥ ꓟꓲ ꓛꓳ ꓠꓹ ꓟ ꓬꓲ ꓡꓲ ꓒꓲꓼ ꓡꓰ ꓔꓲ ꓙꓳˍ꓿ ꓮ ꓕꓽ ꓕꓲ ꓦꓲ ꓘꓴꓽ ꓗꓪ ꓡꓰ ꓛꓳ ꓠꓹ ꓟ ꓬꓲ ꓡꓲ ꓒꓲꓼ ꓖꓳ ꓡꓱ ꓔꓲ ꓙꓳˍ ꓥꓳ ꓡꓰ꓿ ꓪꓽ ꓘꓴ ꓦꓲ ꓕꓲ ꓟ ꓗꓪ ꓐꓯ ꓡꓰ ꓘꓴ ꓢꓳ ꓕꓲ ꓟ ꓗꓪ ꓡꓰ ꓠꓲ ꓬꓲ ꓡꓲ ꓚꓱꓹ ꓟ ꓖꓳ ꓡꓱ ꓔꓲ ꓙꓳˍ꓿ ꓖꓳ ꓗꓪ ꓐꓯˍ ꓟꓲ ꓔꓲ ꓢꓲꓽ ꓢꓲꓽ ꓢꓷ ꓪ ꓓꓻ ꓫꓵꓽ ꓥ ꓥꓳ ꓡꓰ꓿ ꓙꓳꓽ ꓦꓲ ꓕꓲ ꓟ ꓗꓪ ꓐꓯ ꓡꓰ ꓢꓷꓸ ꓠꓲꓹ ꓢꓳ ꓦꓲ ꓕꓱ ꓦꓲ ꓟ ꓗꓪ ꓠꓬ ꓤ ꓒꓴ ꓮꓸ ꓫꓵ ꓡꓰ ꓠꓲ ꓩꓵ ꓩꓵ ꓕꓳ ꓢꓳ ꓒꓴ ꓡꓰ ꓩꓵ ꓩꓵ ꓮꓸ ꓫꓵ ꓡꓰ ꓐꓶ ꓟꓽ ꓛꓲ ꓪꓴꓸ ꓡꓰ ꓔꓳ ꓫꓵꓽ ꓖꓶ ꓙꓳˍ ꓥꓳ ꓡꓰ꓿ ꓠꓴ ꓢꓳ ꓖꓼ ꓢꓳ ꓢꓳ ꓖꓼ ꓢꓳ ꓖꓳ ꓡꓱ ꓐꓱ ꓫꓵꓽ ꓖꓶ ꓙꓳˍ ꓥꓳ ꓡꓰ꓿ ꓖꓳ ꓡꓱ ꓐꓯˍ ꓟꓲ ꓔꓯ ꓡꓲ ꓒꓲꓼ ꓟ ꓖꓳ ꓡꓱ ꓔꓲ ꓙꓳˍ ꓥ ꓣꓳ ꓢꓷ ꓔ ꓟ ꓐꓰ ꓕꓲ ꓡꓬ ꓥꓳ ꓡꓰ꓿ ꓥꓳ ꓗꓪ ꓬꓲ ꓡꓲ ꓤ ꓓꓴ ꓓꓳ ꓓꓴ ꓮꓸ ꓫꓵ ꓒꓴ ꓡꓰ ꓠꓲ ꓢꓳ ꓒꓴ ꓡꓰ ꓠꓲ ꓬꓲ ꓪꓽ ꓡꓰ ꓮꓽ ꓙꓵ ꓖꓳ ꓡꓱ ꓐꓶ ꓔ ꓡ ꓐꓯˍ ꓟꓲ ꓥꓳ ꓗꓪ ꓛꓳ ꓠꓹ ꓟ ꓬꓲ ꓡꓲ ꓒꓲꓼ ꓟ ꓔꓯ ꓟꓽ ꓛꓳ ꓕꓽ ꓠꓬꓲ ꓠꓴ ꓖꓳ ꓗꓪ ꓐꓰ ꓧꓪꓸ ꓡꓰ ꓕꓳ ꓖꓶ ꓟꓽ ꓐ ꓡ ꓥꓳ ꓡꓰ꓿ ꓕꓳ ꓘꓳꓽ ꓠ ꓗꓹ ꓪꓴꓸ ꓫꓵꓽ ꓔꓯ ꓣꓳ ꓟꓽ ꓘꓳꓽ ꓔꓬ ꓮꓽ ꓔꓳ ꓟꓬꓱꓺ ꓮ ꓓꓲ ꓗꓷ ꓥ ꓢꓲ ꓖꓳ ꓡꓱ ꓬꓰ ꓐꓷˍ ꓠꓬ ꓧꓪꓸ ꓡꓰ ꓟꓽ ꓓ ꓐꓯ ꓠꓴ ꓔꓯ ꓖꓳ ꓗꓪ ꓐꓰˍ ꓟꓲ ꓔꓲ ꓢꓲꓽ ꓢꓲꓽ ꓢꓷꓸ ꓪ ꓓꓽ ꓥ꓿ ꓖꓳ ꓡꓱ ꓖꓳ ꓟ ꓔꓯ ꓔꓯ ꓠꓲꓹ ꓫꓵˍ ꓟ ꓠꓬ ꓢꓲ ꓒꓽ ꓬꓰ-ꓢꓴ ꓔꓯ ꓙꓲ ꓘꓳ ꓣꓴ ꓗꓷ꓾ ꓙꓲ ꓘꓳ ꓣꓴ ꓗꓷ ꓢꓴ ꓕꓲ ꓣꓳ ꓠꓬ ꓢꓲ ꓒꓽ ꓬꓰ-ꓢꓴ ꓬꓲ ꓙꓵꓽ ꓗ ꓠꓯꓸ ꓘꓴꓽ ꓗꓪ ꓬꓲ ꓛꓳ ꓚꓱꓹ꓾ ꓙꓵꓽ ꓗ ꓐꓯˍ ꓟ ꓕꓯꓽ ꓢꓲ ꓠꓬ ꓢꓲ ꓒꓽ ꓬꓰ-ꓢꓴ ꓬꓲ ꓛꓳ ꓚꓱꓹ ꓐꓯ ꓠꓲꓹ ꓫꓵˍ ꓥꓳ ꓡꓰ꓿ ꓢꓲ ꓒꓽ ꓬꓰ-ꓢꓴ ꓡꓰ ꓐꓯ ꓔ ꓟ ꓬꓲ ꓕꓳ ꓪ꓿ ꓡꓯ ꓗꓪ ꓟ-ꓕꓲ ꓕꓳ 28 ꓕꓱ 20 ꓝꓲꓸ ꓟ ꓔꓯ ꓖꓳ ꓟ ꓔꓯ ꓡꓽ ꓢꓲ ꓕꓲ ꓘꓶꓽ ꓵ ꓠꓬꓲ ꓢꓲ ꓠꓲ 28 ꓕꓱ꓾ ꓟ-ꓕꓲ ꓕꓳ 28 ꓕꓱ 20 ꓝꓲꓸ ꓟ ꓔꓯ ꓗꓪ ꓡꓰ ꓐꓯ ꓔ ꓐꓯ ꓠꓬ ꓔꓯ ꓗꓪ ꓐꓰ ꓵ ꓩꓴ ꓡ ꓥꓳ꓿ ꓖꓳ ꓡꓱ ꓢꓲ ꓠꓴ ꓪꓽ ꓔꓯ ꓥꓪ ꓕꓴꓽ ꓪꓽ ꓖꓶ ꓗꓷ ꓟ ꓮꓽ ꓙꓵ ꓬꓲ ꓪꓽ ꓛꓳ ꓠꓹ ꓟ ꓟꓸ ꓖꓶ ꓔꓯ ꓗꓪ ꓐꓯ ꓔ ꓥꓳ ꓡꓰ꓿ ꓢꓲ ꓒꓽ ꓬꓰ-ꓢꓴ ꓕꓱ ꓟ ꓢꓲ ꓒꓽ ꓬꓰ-ꓢꓴ ꓬꓲ ꓚꓲ ꓛꓬ ꓡꓰ ꓐꓯ ꓔ ꓫꓵꓽ ꓥ ꓐꓷ꓿ ꓗꓳ ꓓꓱ ꓔꓲꓹ ꓓꓴ ꓖꓼ ꓡꓰ ꓟꓽ ꓞꓲ ꓕꓯꓽ ꓢꓲ ꓗꓪ ꓠꓬ ꓥꓳ ꓡꓰ 18꓾ 19 ꓝꓲꓸ ꓗꓪ ꓠꓬ ꓙꓲ ꓡ ꓢꓴ ꓔꓯ ꓠꓬ ꓐꓹ ꓐ ꓤ ꓔꓲ ꓢꓲꓽ ꓫꓬ ꓟ ꓦ ꓟꓲ ꓗꓪ ꓐꓰ ꓗꓳ ꓓꓱ ꓔꓲꓹ ꓖꓶ ꓙꓳ꓿ ꓔꓲꓹ ꓟꓶ ꓡꓰ ꓢꓴ ꓕꓲ ꓜꓴꓻ ꓟ ꓔꓯ ꓡꓰ ꓛꓳ ꓠꓹ ꓟ ꓕꓳ ꓪꓽ ꓮꓽ ꓙꓵ ꓐꓯˍ ꓟ ꓗꓪ ꓕꓲ ꓐꓱ ꓮꓽ ꓡꓲ ꓟ ꓐꓯˍ ꓥꓳ ꓡꓰ꓿ ꓕꓳ ꓪꓽ ꓮꓽ ꓙꓵ ꓛꓳ ꓠꓹ ꓟ ꓟꓸ ꓖꓶ ꓖꓳ ꓡꓱ ꓐꓯˍ ꓟ꓿ ꓖꓳ ꓡꓱ ꓥ ꓟ ꓑꓶꓸ ꓓꓴ ꓖꓳ ꓡꓱ ꓛꓳ ꓟꓽ ꓛꓲ ꓐꓯ ꓢꓴ ꓕꓲ ꓜꓴꓻ ꓟ ꓠꓬ ꓛꓳ ꓟꓽ ꓛꓲ ꓐꓯ ꓕꓽ ꓠꓽ ꓕꓲ ꓟ ꓖꓶ ꓟꓽ ꓐꓳ ꓡ꓿ ꓥꓪ ꓐꓯ ꓠꓲꓽ ꓫꓬ ꓥꓳ ꓡꓰ ꓕꓱ ꓕꓲ ꓝꓲꓸ ꓟ ꓖꓶ ꓟꓽ ꓐꓳ ꓡ꓿ ꓢꓲꓽ ꓫꓬ ꓕꓳ ꓶ ꓟ ꓘꓶꓽ ꓫꓵꓼ ꓡꓴ ꓕꓳ ꓶ ꓘꓶꓽ ꓫꓵꓼ ꓫꓵꓼ ꓕꓳ ꓶ ꓖꓶ ꓕꓲ ꓟꓬ ꓐꓳ ꓟꓽ ꓛꓲ ꓥꓳ ꓡꓰ꓿ ꓢꓲ ꓒꓽ ꓬꓰ-ꓢꓴ ꓡꓰ ꓙꓲ ꓓꓽ ꓖꓼ ꓠꓲ ꓠꓴ ꓪꓽ ꓡꓰ ꓠꓲꓹ ꓫꓬ ꓖꓴ ꓡꓰ ꓠꓬꓹ ꓔꓲ ꓢꓲ ꓒꓽ ꓬꓰ-ꓢꓴ ꓠꓲ ꓐꓱ ꓫꓵꓽ ꓚꓬꓼ ꓐꓯ ꓠꓬ ꓟꓸ ꓟꓲ ꓛꓳꓼ ꓞꓲ ꓛꓳꓼ ꓑꓶ ꓕꓲ ꓠꓬꓲ ꓕꓴ ꓠ ꓠꓽ ꓟꓽ ꓐꓳ ꓡ ꓐꓱ ꓫꓵꓽ ꓥꓳ ꓡꓰ꓿ ꓪ ꓘꓶꓽ ꓫꓵꓼ ꓫꓵꓼ ꓖꓶ ꓫꓵꓽ ꓐꓱ ꓕꓲ ꓝꓲꓸ ꓙꓳˍ ꓥꓳ ꓡꓰ꓿ ꓗꓳꓸ ꓗꓷ ꓟ ꓮꓽ ꓠꓱ ꓕꓯ ꓟ ꓘꓶꓽ ꓫꓵꓼ ꓡꓴ ꓦꓬꓼ ꓠꓬ ꓒꓬꓱꓼ ꓗꓷ ꓟ ꓐꓰ ꓒꓬꓱꓼ ꓡ ꓠꓹ ꓟ ꓮꓽ ꓙꓵ ꓠꓽ ꓮ ꓟꓶ ꓕꓲ ꓜꓶꓻ ꓡꓰ ꓕꓲ ꓜꓶꓻ ꓢꓴ ꓐꓱ ꓧꓪꓸ ꓛꓲꓽ ꓠꓹ ꓟ ꓐꓰ ꓔꓯ ꓢꓳ ꓠꓹ ꓟ ꓛꓳ ꓫꓱꓽ ꓠꓹ ꓟ ꓐꓳ ꓔ ꓫꓵꓽ ꓥ꓿ ꓖꓳ ꓡꓱ ꓐꓱ ꓫꓵꓽ ꓟꓸ ꓟꓲ ꓝꓲꓸ ꓖꓶ ꓙꓳˍ ꓥꓳ ꓡꓰ꓿ ꓖꓳ ꓟ ꓔꓯ ꓟꓽ ꓐꓯ ꓔꓬ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓓꓴ ꓓꓴ ꓤ ꓐꓯ ꓠꓲꓹ ꓫꓵˍ ꓟ ꓠꓬ ꓥꓳ ꓡꓰ꓿ ꓙꓲ ꓚꓱꓹ ꓔꓯ ꓢꓲ ꓒꓽ ꓬꓰ-ꓢꓴ ꓔꓯ ꓘꓳ ꓣꓴ ꓓꓽ ꓖꓼ ꓠꓬꓲ ꓛꓳ ꓟꓽ ꓛꓲ ꓐꓯ ꓠꓴ ꓟ ꓠꓬ ꓮ ꓗꓪ ꓡꓰ ꓟꓽ ꓙꓳ꓿ ꓕꓱ ꓡꓱ ꓛꓳ ꓫꓱꓽ ꓠꓹ ꓓꓴ ꓕꓱ ꓗꓪ ꓕꓲ ꓝꓲꓸ ꓟ ꓗꓪ ꓡꓰ ꓕꓱ ꓡꓱ ꓵ ꓟꓶ ꓓꓽ ꓥ꓿ ꓢꓲ ꓒꓽ ꓬꓰ-ꓢꓴ ꓐꓯ ꓔ ꓟ ꓥꓳ ꓡꓰ ꓠꓱꓸ ꓐꓯ ꓖꓼ ꓮꓽ ꓟꓬꓹ ꓐꓯ ꓔ꓿ ꓖꓳ ꓡꓱ ꓥ ꓟ ꓑꓶꓸ ꓓꓴ ꓕꓱ ꓟ ꓣꓳ ꓟꓸ ꓟꓲ ꓔꓯ ꓗꓪ ꓑ ꓙꓽ ꓢꓴ ꓠꓱꓸ ꓐꓯ ꓢꓴ ꓳ ꓡ ꓗꓪ ꓑ ꓙꓽ ꓢꓴ ꓥ ꓟꓲ ꓥꓳ ꓡꓰ ꓣꓳ ꓧꓪꓸ ꓛꓲꓽ ꓠꓬꓲ ꓢꓲ ꓠꓬꓲ ꓮ ꓪꓽ ꓠꓲ ꓕꓱ ꓡꓱ ꓫꓵꓽ ꓛꓳ ꓟꓽ ꓛꓲ ꓐꓯ ꓢꓴ ꓕꓲ ꓜꓲꓽ ꓟ ꓠꓲ ꓐꓯ ꓠꓬꓲ ꓠꓴ ꓚꓲ ꓚꓲ ꓔꓲ ꓥ ꓐꓷˍ ꓟꓽ ꓥ ꓐꓷˍ ꓐꓯ ꓠꓴ ꓣꓳ ꓟꓸ ꓟꓲ ꓔꓯ ꓵ ꓠꓬꓲ ꓕꓽ ꓢꓲ ꓔꓲ ꓠꓲ ꓣꓳ ꓒꓯꓼ ꓦꓲ ꓐ ꓡ ꓥ ꓐꓯ ꓠꓴ ꓟꓲ ꓟꓲ ꓟꓶ ꓘꓶ ꓝꓲ ꓗꓪ ꓟꓸ ꓟꓲ ꓓꓴ ꓓꓴ ꓤ ꓗꓪ ꓐꓰ ꓣꓳ ꓬꓲꓼ ꓠꓬꓲꓸ ꓖꓶ ꓡꓯꓽ ꓘꓳˍ ꓟ ꓥꓳ ꓡꓰ ꓣꓳ ꓧꓪꓸ ꓛꓲꓽ ꓓꓴ ꓕꓱ ꓡꓱ ꓗꓹ ꓛꓲˍ ꓟ ꓓꓳꓽ ꓐꓰ ꓢꓲ ꓒꓽ ꓕꓴ ꓪꓽ ꓔꓯ ꓟꓽ ꓒꓴ ꓛꓳꓽ ꓠꓬ ꓟꓽ ꓗꓹ ꓛꓲˍ ꓟ ꓓꓳꓽ ꓥꓳ ꓡꓰ ꓙꓱꓽ ꓘꓶꓽ ꓶꓻ ꓠꓹ ꓟ ꓐꓱ ꓖꓳ ꓡꓱ ꓗꓹ ꓥ ꓐꓯˍ ꓟ ꓔꓯ ꓣꓳ ꓧꓪꓸ ꓛꓲꓽ ꓢꓲ ꓠꓬꓲ ꓒꓯꓼ ꓦꓲ ꓗꓴꓸ ꓠꓹ ꓟ ꓐꓱ ꓣꓳ ꓧꓪꓸ ꓛꓲ ꓡꓯ ꓐꓯ ꓢꓲ ꓟꓸ ꓟꓲ ꓗꓪ ꓐꓰ ꓬꓲꓼ ꓠꓬꓲꓸ ꓖꓶ ꓡꓯꓽ ꓗꓪ ꓟ ꓔꓯ ꓗꓪ ꓛꓲ ꓥꓳ꓿ ꓟꓸ ꓟꓲ ꓐꓱ ꓶ ꓔꓲ ꓤ ꓪꓽ ꓘꓴˍ ꓠꓲ ꓐꓯ ꓘꓶꓽ ꓢꓲ ꓒꓽ ꓟꓴ ꓡꓳꓹ ꓗꓪ ꓔꓬ ꓟ ꓐꓹ ꓐ ꓪꓴ-ꓢ ꓳ꓾ ꓠꓴ ꓔꓯ ꓫꓸ ꓟꓳ ꓪ꓿ ꓠꓴ ꓠꓬ ꓟꓽ ꓔꓶ ꓟꓲ ꓟꓽ ꓔꓶ ꓕꓯ ꓡꓰ ꓢꓯꓸ ꓔꓬ ꓙꓳ ꓔꓬ ꓢꓴ ꓥ ꓢꓲ ꓠꓬꓲ ꓟꓲ ꓠꓯ ꓞꓳ ꓤ ꓔꓯ ꓚꓰꓼ ꓟ ꓠꓬꓲ ꓪꓴ-ꓢ ꓠꓴ ꓐꓱ ꓶ ꓚꓰꓼ ꓔ ꓟ ꓥ ꓡꓳ ꓐꓯˍ ꓡꓳ꓿ ꓖꓳ ꓡꓱ ꓠꓬꓲ ꓥꓪ ꓠꓴ ꓠꓬ ꓠꓴ ꓡꓰ ꓣꓱꓽ ꓛꓰ ꓦꓬꓼ ꓠꓬꓲ ꓖꓶ ꓔ ꓟ ꓔꓯ ꓥꓪ ꓠꓴ ꓕꓲ ꓠꓬꓲ ꓡꓰ ꓕꓲ ꓠꓬꓲ ꓗꓪ ꓠꓴ ꓟꓲꓽ ꓙꓬ ꓢꓲ ꓗꓪ ꓟꓽ ꓙꓲ ꓟꓽ ꓜꓳꓽ ꓟ ꓔꓯˍ ꓟꓲ ꓕꓲ ꓠꓬꓲ ꓗꓳ ꓑꓳ ꓕꓲ ꓠꓬꓲ ꓡꓴꓸ ꓗꓷ ꓢꓲ ꓠꓬꓲ ꓙꓲˍ ꓟ ꓡꓯꓼ ꓗꓸ ꓪꓴꓽ ꓡ ꓠꓹ ꓟ ꓟꓽ ꓙꓲˍ ꓟ ꓬꓲ ꓫꓱꓽ ꓔꓯ ꓠꓬꓲ ꓕꓲ ꓠꓬꓲ ꓗꓳ ꓑꓳ ꓕꓲ ꓠꓬꓲ ꓫꓱ ꓡꓰ ꓢꓲ ꓠꓬꓲ ꓐꓹ ꓐ ꓠꓴ ꓟꓲꓽ ꓙꓬ ꓢꓲ ꓗꓪ ꓠꓴ ꓠꓲꓹ ꓒꓴˍ ꓟ ꓠꓴ ꓘꓳ ꓣꓴ ꓓꓻˍ ꓟ ꓠꓴ ꓤ ꓠꓱ ꓒꓬꓱꓼ ꓡ ꓠꓹ ꓟ ꓐꓱ ꓥꓪ ꓠꓴ ꓧꓪꓸ ꓛꓲ ꓐ ꓡ ꓝꓲ ꓠꓬꓲ ꓠꓬꓲ ꓙꓲ ꓚꓱꓹ ꓔꓯ ꓧꓶꓸ ꓔꓬ ꓢꓴ ꓥ ꓟꓲ ꓟꓸ ꓚꓱꓹ ꓟꓽ ꓥ ꓟꓽ ꓥ ꓟꓸ ꓖꓰ ꓢꓲ ꓠꓬꓲ ꓑ ꓙꓽ ꓢꓴ ꓐꓱ ꓶ ꓧꓶꓸ ꓡꓰ ꓝꓲˍ ꓟ ꓟꓽ ꓔꓲꓹ ꓢꓴ ꓐꓱ ꓶ ꓔꓯ ꓧꓶꓸ ꓡꓰ ꓝꓲˍ ꓟ ꓕꓱ ꓕꓲ ꓜꓴꓽ ꓟ ꓥ ꓟꓲ ꓠꓴ ꓐꓯ ꓘꓶꓽ ꓔꓯ ꓚꓵ ꓚꓵ ꓵ ꓢꓲ ꓠꓬꓲ ꓔꓱꓹ ꓔꓱꓹꓼ ꓡꓰ ꓟꓸ ꓖꓶ ꓐ ꓡ ꓠꓹ ꓟ ꓬꓲ ꓪꓽ ꓔꓯ ꓥ ꓟꓲ ꓪꓴ-ꓢ ꓠꓴ ꓗꓪ ꓐꓰ ꓚꓱꓹ ꓬꓲꓼ ꓡ ꓠꓹ ꓟ ꓙ ꓗꓴꓸ ꓠꓲꓹ ꓢꓷꓸ ꓠꓲꓹ ꓘꓳ ꓣꓴ ꓟꓶ ꓝꓲ ꓑ ꓙꓽ ꓢꓴ ꓮꓽ ꓙꓵ ꓥ ꓟꓲ ꓪꓴ-ꓢ ꓠꓴ ꓐꓯ ꓘꓶꓽ ꓔꓯ ꓑ ꓙꓽ ꓕꓯ ꓦ ꓗꓪ ꓪꓴꓽ ꓟꓴ ꓡ ꓓꓴ ꓒꓬꓱꓼ ꓡ ꓝꓲ ꓐꓰ ꓢꓲ ꓒꓽ ꓬꓰ-ꓢꓴ ꓟꓲ ꓗꓪ ꓐꓰ ꓓꓰꓽˍ ꓥꓳ꓿ ꓕꓱ ꓒꓬꓱꓼ ꓡ ꓝꓲ꓿